ꓛꓲ ꓔꓯ ꓫꓸ ꓟꓳ ꓪ ꓠꓬꓲ ꓟꓲ ꓝꓮꓲ ꓕꓲ ꓧꓪ ꓪꓴ-ꓢ ꓐꓯ ꓘꓶ ꓗꓪ ꓐꓰ ꓬꓲ ꓠꓬꓲ ꓖꓶ ꓡꓯ ꓘꓳ ꓠꓹ ꓟ ꓙꓻ ꓡꓯ ꓘꓳ ꓠꓹ ꓟ ꓬꓲ ꓙꓲ ꓘꓳ ꓣꓴ ꓟꓶ ꓠꓬꓲ ꓪꓴ-ꓢ ꓔꓯ ꓫꓸ ꓟꓳ꓿ ꓮꓳ ꓘꓰ ꓠꓬꓲ ꓟꓲ ꓟꓸ ꓟꓲ ꓬꓲ ꓕꓲ ꓟꓳ ꓠꓬ ꓢꓷꓸ ꓙ ꓟꓳ ꓙ ꓢꓴ ꓬꓰ ꓐꓯ ꓟ ꓝꓲ ꓓꓴ ꓕꓳ 22 ꓕꓱ 15 ꓝꓲ ꓮ ꓙꓵ ꓢꓴ ꓕꓲ ꓠꓲꓹ ꓕꓲ ꓪꓽ ꓣꓱꓽ ꓠꓬꓲ ꓡ ꓕꓲ ꓠꓬꓲ ꓢ ꓐꓯ ꓖꓶ ꓕꓲ ꓟ ꓠꓬ ꓮ-ꓠ-ꓠꓲ-ꓬ ꓡꓰ ꓝꓲ ꓓꓴ ꓒꓳ-ꓡꓳ ꓔꓯ ꓐꓯ ꓟ ꓐꓯ ꓘꓶ ꓥꓳ ꓥ꓿ ꓠꓴ ꓟꓳꓻ ꓟ ꓐꓰ ꓠꓴ ꓑ ꓙꓽ ꓟ ꓢꓷꓸ ꓙ ꓟꓳ ꓙ ꓢꓴ ꓬꓰ ꓥꓳ ꓝꓲ ꓓꓴ ꓒꓳ-ꓡꓳ ꓔꓯ ꓐꓯ ꓟ ꓠꓬꓲ ꓟꓲ ꓣꓳ ꓤꓲ ꓦꓬꓼ ꓠꓬꓲ ꓗꓪ ꓥ ꓟꓲ ꓕꓲ ꓟ ꓕꓲ ꓘꓶꓽ ꓟ ꓣꓳ ꓮꓽ ꓙꓵ ꓢꓴ ꓢꓷꓸ ꓟ ꓐꓯ ꓘꓶ ꓕꓲ ꓘꓶꓽ ꓥꓳ ꓥ꓿ ꓮꓽ ꓙꓵ ꓢꓴ ꓙꓽ ꓜꓲꓼ ꓟ ꓐꓯ ꓘꓶ ꓕꓲ ꓘꓶꓽ ꓥꓳ꓿ ꓠꓬꓲ ꓠꓬꓲ ꓣꓳ ꓤꓲ ꓦꓬꓼ ꓠꓬꓲ ꓗꓪ ꓣꓳ ꓟꓳꓻ ꓟ ꓐꓰ ꓑ ꓙꓽ ꓟ ꓣꓳ ꓢꓷꓸ ꓟ ꓢꓲ ꓒꓽ ꓔꓯ ꓣꓳ ꓢꓷꓸ ꓟ ꓣꓳ ꓠꓯꓸꓼ ꓗꓪ ꓮꓸ ꓫꓵ ꓙꓳ ꓐꓯ ꓟ ꓣꓳ ꓠꓯꓸꓼ ꓗꓪ ꓙꓳ ꓟ ꓕꓲ ꓟ ꓗꓪ ꓐꓰ ꓪꓴ-ꓢ ꓟꓲ ꓔꓯ ꓢꓲ ꓒꓽ ꓟꓲ ꓔꓯ ꓢꓷꓸ ꓙ ꓟꓳ ꓙ ꓢꓴ ꓬꓰ ꓠꓯꓹ ꓡꓳ ꓐꓯ ꓟ ꓐꓯ ꓘꓶ ꓕꓲ ꓟ ꓣꓳ ꓮꓽ ꓙꓵ ꓢꓴ ꓙꓽ ꓜꓲꓼ ꓥꓳ꓿ ꓖꓳ ꓡꓱ ꓠꓬ ꓮ ꓟꓶ ꓕꓲ ꓕꓲ ꓑꓹ ꓗꓪ ꓚꓪ ꓠꓬꓲ ꓟ ꓠꓬ ꓟꓴ ꓖꓪ ꓕꓳ ꓢꓳ-ꓡꓳ-ꓟꓳ ꓟꓴ ꓖꓪ ꓕꓳ ꓗꓪ ꓚꓪ ꓠꓬꓲ ꓥꓳ ꓥ꓿ ꓮ ꓟꓲ ꓫꓵ ꓟꓲ ꓕꓯ ꓢꓳ-ꓡꓳ-ꓟꓳ ꓟꓴ ꓖꓪ ꓕꓳ ꓗꓪ ꓐꓰ ꓪꓴ-ꓢ ꓠꓴ ꓠꓲꓹ ꓔꓯ ꓪꓴ-ꓢ ꓠꓴ ꓠꓲꓹ ꓮ ꓡꓲ ꓛꓲ ꓪꓴꓽ ꓟ ꓔꓯ ꓣꓳ ꓐꓯ ꓗꓷ ꓥ꓿ ꓣꓳ ꓮ ꓡꓲ ꓘꓶ ꓛꓲ ꓟꓽ ꓐꓲ ꓜꓲꓼ ꓥ ꓟꓲ ꓣꓳ ꓮ ꓡꓲ ꓘꓶ ꓛꓲ ꓠꓯꓸ ꓥ ꓟꓲ ꓣꓳ ꓔꓯ ꓟꓳꓻ ꓟ ꓢꓲ ꓒꓽ ꓡꓰ ꓣꓳ ꓔꓯ ꓟꓳꓻ ꓟ ꓠꓬ ꓡꓰ ꓐꓯ ꓮꓽ ꓘꓶꓸ ꓐꓲ ꓐꓲ ꓜꓲꓼ ꓟ ꓮꓽ ꓘꓶꓸ ꓐꓲ ꓐꓲ ꓡꓳꓹ ꓬꓰ ꓟ ꓥꓪ ꓠꓲꓹ ꓠꓵ ꓢꓴ ꓐꓯ ꓢꓲ ꓠꓴ ꓣꓳ ꓔꓯ ꓟꓳꓻ ꓟ ꓟꓸ ꓟꓲ ꓣꓳ ꓐꓯ ꓗꓷ꓿ ꓖꓳ ꓠꓬ ꓝꓮ ꓟꓴ ꓖꓪ ꓕꓳ ꓗꓪ ꓢꓳ-ꓡꓳ-ꓟꓳ ꓟꓴ ꓖꓪ ꓕꓳ ꓗꓪ ꓣꓳ ꓔꓱꓹ ꓠꓬ ꓕꓯ ꓟꓽ ꓓ ꓬꓲ ꓓ ꓟ ꓖꓴ ꓫꓵ ꓟꓲ ꓘꓽ ꓣꓯꓼ ꓔ ꓐꓯ ꓪ ꓥꓳ ꓥ꓿ ꓢ ꓜꓴ ꓡꓲ ꓜꓴ ꓛꓲ ꓟꓳ ꓥ꓿ ꓬꓲ ꓪꓴꓸ ꓕꓲ ꓣꓳ ꓠꓽ ꓠꓲ ꓮ ꓟ ꓥ ꓘꓶ ꓠꓸ ꓠꓲ ꓟ ꓐꓽ ꓟ ꓡꓳ ꓑꓬ ꓑꓬ ꓟꓯ ꓠꓳ꓿ ꓮ ꓟꓶ ꓘꓴ ꓡꓲ ꓢꓴ ꓡꓳ ꓐꓯ ꓢ ꓢꓳ ꓑꓬ ꓐ ꓘꓶ ꓠꓸ ꓠꓲ ꓐꓽ ꓟ ꓡꓳ ꓑꓬ ꓑꓬ ꓟꓯ꓿ ꓬꓲ ꓪꓴꓸ ꓕꓲ ꓣꓳ ꓟ ꓠꓬ ꓡꓳ ꓟ ꓥ ꓐꓯ ꓠꓬ ꓢꓳ-ꓡꓳ-ꓟꓳ ꓪ ꓔꓲ ꓠꓬꓲ ꓠꓬꓲ ꓢꓲ ꓒꓽ ꓬꓰ-ꓢꓴ ꓔꓯ ꓔꓯ ꓔ ꓟ ꓢꓳ-ꓡꓳ-ꓟꓳ ꓪ ꓔꓲ ꓠꓬꓲ ꓣꓳ ꓕꓲ ꓣꓳ ꓠꓽ ꓠꓲ ꓫꓱ-ꓡꓱ-ꓟꓲ꓾ ꓫꓱ-ꓡꓱ-ꓟꓲ ꓠꓬ ꓠꓲ ꓧꓪ ꓠꓯꓸ ꓡꓰ ꓗꓹ ꓟ ꓮꓸ ꓟꓲ ꓡꓯꓸ ꓤ ꓗꓷ ꓦ ꓣꓳ ꓘꓴ ꓜꓲ ꓞꓳ ꓔꓯ ꓔꓯ ꓔ ꓟ꓿ ꓝꓮꓲ ꓕꓲ ꓜꓴ ꓠꓽ ꓠꓲ ꓙꓲ-ꓣꓴ-ꓢ-ꓡꓱ ꓗꓪ ꓟ ꓮꓸ ꓟꓲ ꓐꓴ ꓐꓯ ꓟ ꓕꓲ ꓜꓴ ꓙꓳ꓿ ꓝꓮꓲ ꓕꓲ ꓣꓳ ꓠꓽ ꓠꓲ ꓡꓳꓸ ꓢꓴ ꓐꓴ ꓗꓷ ꓢ ꓪꓴꓽ ꓟꓬ ꓕꓱ ꓡꓱ ꓙꓳ ꓥ꓿ ꓖꓳ ꓡꓱ ꓠꓬ ꓕꓯ ꓬꓲ ꓜꓴ ꓡꓲ ꓜꓴ ꓙꓳ ꓟ ꓗꓪ ꓐꓰ ꓠꓬꓲ ꓟꓲ ꓣꓳ ꓠꓬꓲ ꓜꓴ ꓟꓸ ꓟꓲ ꓗꓪ ꓐꓰ ꓣꓳ ꓢꓳ ꓠꓲ ꓫꓸ ꓥ ꓥ꓿ ꓟꓴ ꓖꓪ ꓕꓳ ꓢꓳ-ꓡꓳ-ꓟꓳ ꓟꓴ ꓖꓪ ꓕꓳ 5 ꓕꓱ 5 ꓕꓱ 9 ꓝꓲꓸ ꓗꓪ ꓐꓰ ꓟꓴꓽ ꓗꓪ ꓕꓱ 5 ꓕꓱ 9 ꓝꓲꓸ ꓗꓪ ꓐꓰ ꓣꓱꓽ ꓠꓲꓹ ꓫꓵˍ ꓥ꓿ ꓙꓱ-ꓢ-ꓡꓱ ꓮꓸ ꓟꓲꓽ ꓐꓴ ꓒꓳꓹ ꓖꓶˍ ꓟ ꓐꓯ ꓘꓶ꓾ ꓙꓱ-ꓢ-ꓡꓱ ꓮꓸ ꓟꓲꓽ ꓐꓴ ꓢꓷꓸ ꓙ ꓟꓳ ꓙ ꓢꓴ ꓬꓰˍ ꓐꓯˍ ꓟ ꓕꓱ ꓕꓲ ꓘꓶꓽ ꓗꓪ ꓠꓬꓲꓸ ꓠꓬꓲ ꓣꓳ ꓤꓲ ꓦꓬꓼ ꓠꓬꓲ ꓗꓪ ꓢꓷꓸ ꓙ ꓟꓳ ꓙ ꓢꓴ ꓒꓬꓱꓼ ꓡ ꓠꓹ ꓟ ꓐꓱ ꓶ ꓠꓽ ꓠꓲ ꓮ ꓡꓲ ꓙꓳˍ ꓕꓯ ꓢꓷꓸ ꓡꓰ ꓢꓷꓸ ꓙ ꓟꓳ ꓙ ꓢꓴ ꓒꓬꓱꓼ ꓡ ꓓꓻ ꓐꓷˍ ꓐꓯˍ ꓟ ꓐꓯ ꓘꓶꓽ ꓔꓯ ꓢꓳꓸ ꓫꓵꓽ ꓠꓬꓲ ꓟꓲ ꓔꓯ ꓪ ꓟꓴ ꓖꓪ ꓕꓳ ꓗꓪ ꓙꓳˍ ꓟ ꓐꓯ ꓘꓶꓽ ꓗꓪ ꓐꓰ ꓖꓳ ꓡꓱ ꓠꓬ ꓙꓱ-ꓢ-ꓡꓱ ꓗꓪ ꓟ ꓮꓸ ꓟꓲꓽ ꓙꓽ ꓐꓴ ꓕꓲ ꓕꓲ ꓜꓴꓻ ꓟ ꓖꓶ ꓪꓴ-ꓢ ꓔꓯ ꓢꓷꓸ ꓢꓴ ꓥꓳ ꓥ꓿ ꓥꓪ ꓠꓴꓽ ꓥ ꓟꓲ ꓢꓲ ꓒꓽ ꓔꓯ ꓠꓲꓹ ꓠꓵˍ ꓡꓳ ꓙꓳ꓿ ꓠꓴ ꓗꓯꓸ ꓠꓯꓸ ꓢꓲ ꓗꓪ ꓖꓼ ꓢꓴ ꓥ ꓐꓱ ꓫꓵꓽ ꓙꓱ-ꓢ-ꓡꓱ ꓗꓪ ꓟ ꓮꓸ ꓟꓲꓽ ꓙꓽ ꓐꓴ ꓕꓱ ꓡꓱ ꓐꓯˍ ꓟ ꓥ꓿ ꓢꓲ ꓒꓽ ꓔꓯ ꓢꓷꓸ ꓢꓴ ꓢꓲ ꓒꓽ ꓠꓯꓸ ꓗꓪ ꓛꓳ ꓢꓴ ꓖꓼ ꓢꓴ ꓥ꓿ ꓖꓳ ꓡꓱ ꓥ ꓟꓲ ꓫꓱꓸ ꓡꓱ ꓟꓲꓸ ꓙꓲ ꓟꓽ ꓫꓱˍ ꓟ ꓮ ꓟꓲ ꓫꓱꓸ ꓔꓯ ꓥꓪ ꓐꓱ ꓣꓳ ꓢꓲ ꓒꓽ ꓔꓯ ꓢꓷꓸˍ ꓟ ꓗꓪ ꓝꓮꓲ ꓠꓬ ꓢꓲ ꓒꓽ ꓥ ꓟꓲ ꓣꓳ ꓔꓯ ꓟꓳꓻˍ ꓟ ꓗꓪ ꓣꓳ ꓔꓯ ꓢꓷꓸˍ ꓟ ꓗꓪ ꓫꓱꓸ ꓡꓱ ꓟꓲꓸ ꓥ ꓟꓲ ꓬꓲ ꓠꓲꓹ ꓠꓵ ꓢꓴ ꓔꓯ ꓢꓷꓸˍ ꓟ ꓗꓪ ꓮ ꓡꓲ ꓘꓶꓻ ꓛꓲ ꓢꓷꓸˍ ꓐ ꓕꓳ ꓕꓲ ꓕꓳ ꓠꓲ very detail ꓮ ꓡꓲ ꓛꓲ ꓢꓷꓸˍ ꓐ ꓐꓯ ꓟ ꓔꓲ ꓐꓯ ꓥ꓿ ꓖꓳ ꓡꓱ ꓠꓬ ꓙꓱ-ꓢ-ꓡꓱ ꓗꓪ ꓟ ꓮꓸ ꓟꓲꓽ ꓙꓽ ꓐꓴ ꓐꓰ ꓫꓱꓸ ꓡꓱ ꓟꓲꓸ ꓟꓽ ꓫꓱˍ ꓟ ꓠꓬ ꓕꓲ ꓕꓲ ꓘꓶꓽ ꓟ ꓥꓳ꓿ ꓮꓸ ꓫꓵ ꓑꓶꓸ ꓓꓴ ꓕꓲ ꓐꓯˍ ꓐꓯ ꓕꓯ ꓕꓱ 5 ꓕꓱ 9 ꓝꓲꓸ ꓗꓪ ꓤ ꓟꓶ ꓤ ꓗꓳ ꓡꓳ ꓗꓪ ꓮꓸ ꓓꓲꓽ ꓐꓲ ꓢꓴ ꓕꓱ ꓟ ꓣꓳ ꓔꓯ ꓐꓯ ꓫꓵ ꓫꓱꓸ ꓡꓱ ꓟꓲꓸ ꓔꓯ ꓐꓯˍ ꓟ ꓤ ꓟꓶ ꓤ ꓗꓳ ꓡꓳ ꓗꓪ ꓮꓸ ꓓꓲꓽ ꓐꓲ ꓢꓴ ꓟꓰꓹ ꓟ ꓓꓽ ꓖ ꓓꓴ ꓕꓯ ꓡ ꓓꓳ ꓤ ꓟꓶ ꓤ ꓗꓳ ꓡꓳ ꓗꓪ ꓮꓸ ꓓꓲꓽ ꓐꓲ ꓢꓴ ꓐꓰ ꓐꓯˍ ꓟ ꓕꓲ ꓕꓲ ꓘꓶꓽ ꓟ ꓠꓽ ꓠꓲ ꓠ ꓠꓹ ꓖꓼ ꓠꓬꓲ ꓣꓱꓽ ꓢꓷꓸˍ ꓥꓳ ꓥ꓿ ꓕ ꓟ ꓓ ꓐꓲ ꓢꓴ ꓟꓽ ꓥ ꓐꓯˍ ꓥ꓿ ꓕ ꓟ ꓓ ꓐꓲ ꓢꓴ ꓟꓽ ꓥ꓿ ꓕꓯ ꓥꓳ ꓟ ꓖꓶ ꓕꓲ ꓘꓶꓽ ꓕꓲ ꓘꓶꓽ ꓛꓱꓽ ꓡ ꓥꓳ ꓮ ꓟꓶ ꓠꓬ ꓧꓶꓸ ꓕꓯ ꓕꓽ ꓬꓲ ꓪꓴꓸ ꓓꓽ ꓠꓽ ꓠꓲ ꓥꓪ ꓬꓲ ꓢꓴ ꓟ ꓕꓯ ꓥꓳ ꓔꓯ ꓫꓵ ꓛꓱꓽ ꓐꓯ ꓕꓲ ꓘꓶꓽ ꓟ ꓙꓽ ꓜꓲꓼ ꓟ ꓑꓶꓸ ꓓꓴ ꓮꓸ ꓫꓵ ꓐꓯˍ ꓐꓯ ꓢꓲ ꓠ ꓠꓬꓲ ꓠꓽ ꓔ ꓥꓳ꓿ ꓮ ꓟꓶ ꓠꓬ ꓧꓪ ꓫꓵ ꓕꓲ ꓠꓽ ꓛꓱꓽ ꓕꓽ ꓮꓸ ꓫꓵ ꓐꓯˍ ꓐꓯ ꓢꓲ ꓠ ꓠꓬꓲ ꓠꓽ ꓔ ꓥꓳ ꓮ ꓟꓶ ꓖꓶ ꓖꓳ ꓡꓱ ꓥ ꓟꓲ ꓮ ꓕꓯ ꓡꓯꓸ ꓕꓯ ꓑ ꓙꓽˍ ꓕꓯ ꓠꓬ ꓢꓷꓸ ꓡ ꓐꓷˍ ꓥ꓿ ꓮ ꓕꓯ ꓕꓯ ꓑ ꓙꓽˍ ꓕꓯ ꓠꓬ ꓪ ꓕꓯ ꓟ ꓬꓲ ꓕꓲ ꓕꓲ ꓘꓶꓽ ꓟ ꓛꓱꓽ ꓕꓽ ꓠꓽ ꓮꓸ ꓫꓵ ꓟ ꓗꓷ ꓠꓬ ꓐꓯ ꓓꓴ ꓟ ꓠꓯ ꓪꓴꓸ ꓡꓰ ꓫꓵ ꓢꓷꓸ ꓪꓴꓸ ꓫꓵ ꓤ ꓐꓷˍ꓿ ꓖꓳ ꓡꓱ ꓠꓬ ꓐꓯ ꓘꓶꓽ ꓗꓪ ꓤ ꓟꓶ ꓤ ꓗꓳ ꓡꓳ ꓗꓪ ꓮꓸ ꓓꓲꓽ ꓐꓲˍ ꓟ ꓐꓯˍ ꓟ ꓠꓽ ꓠꓲ ꓕ ꓟ ꓓ ꓐꓲ ꓢꓴ ꓟꓽ ꓥ ꓥ꓿ ꓮꓽ ꓙꓵ ꓢꓴ ꓔꓯ ꓢꓲ ꓗꓪ ꓪ ꓜꓲ ꓐꓲˍ ꓟ ꓔꓯ ꓐꓯ ꓫꓵꓽ ꓥꓳ꓿ ꓖꓳ ꓡꓱ ꓠꓬ ꓣꓳ ꓔꓯ ꓢꓲ ꓒꓽ ꓡꓰ ꓟꓳꓻˍ ꓟ ꓠꓬ ꓮꓽ ꓙꓵ ꓢꓴ ꓔꓯ ꓢꓲ ꓗꓪ ꓐꓲ ꓡꓳ ꓢꓴ ꓮꓽ ꓢꓳ ꓙꓲ-ꓣꓴ-ꓢ-ꓡꓱ ꓗꓪ ꓟ ꓮꓸ ꓟꓲꓽ ꓙꓽ ꓐꓴ ꓐꓯ ꓖꓴ ꓟꓽ ꓓ꓿ ꓕꓲ ꓕꓲ ꓜꓴ ꓟ ꓖꓶ ꓦ ꓡꓱ ꓢꓴ ꓕꓲ ꓥ ꓠꓲ ꓥ꓿ ꓖꓳ ꓡꓱ ꓥ ꓟꓲ ꓫꓴ ꓡꓰ ꓟꓲ ꓕꓲ ꓕꓲ ꓟ ꓟ ꓔꓯ ꓠꓽ ꓡꓰ ꓐꓯ ꓮꓽ ꓙꓵ ꓟ ꓕꓯ ꓢꓲ ꓗꓪ ꓐꓲ ꓡꓳ ꓬꓲ ꓢꓴ꓿ ꓮꓽ ꓙꓵ ꓟ ꓕꓯ ꓢꓲ ꓗꓪ ꓐꓲ ꓡꓳ ꓬꓲ ꓢꓴ꓿ ꓠꓴ ꓠꓲꓹ ꓠꓵ ꓒ ꓠꓬ ꓠꓱꓸ ꓐꓯꓼ ꓢꓴ ꓕꓯ ꓢꓲ ꓙꓵꓻ ꓡ꓿ ꓙꓱ-ꓣꓴ-ꓢ-ꓡꓱ ꓮꓸ ꓟꓲꓽ ꓐꓴ ꓠ ꓠꓬꓲ ꓡ ꓦ ꓡꓱ ꓢꓴ ꓥ ꓕꓲ ꓕꓲ ꓜꓴ ꓟ ꓥ꓿ ꓦ ꓡꓱ ꓢꓴ ꓕꓲ ꓕꓲ ꓜꓴ ꓟ ꓠꓲ ꓠ ꓠꓬꓲ ꓟ ꓫꓱ ꓡꓱ ꓟꓲ ꓔꓯ ꓠꓴ ꓠꓲꓹ ꓠꓵ ꓢꓴ ꓒ ꓠꓬ ꓠꓱꓸ ꓐꓯꓼ ꓢꓴ ꓕꓯ ꓢꓲ ꓗꓪ ꓮꓸ ꓫꓵ ꓙꓵꓻ ꓙꓳ꓿ ꓕꓲ ꓛꓬ ꓡꓳ ꓕꓯ ꓐꓽ ꓗꓸ ꓡꓳ ꓡꓯ꓿ ꓮ ꓕꓲ ꓡꓱ ꓐꓱ ꓫꓵ ꓠꓱꓸ ꓐꓯꓼ ꓢꓴ ꓕꓯ ꓢ ꓮꓸ ꓫꓵ ꓙꓵꓻ꓿ ꓠꓴ ꓠꓲꓹ ꓠꓵ ꓒ ꓠꓬ ꓮꓸ ꓫꓵ ꓥ ꓠꓬꓲ ꓠꓴ ꓡꓰ ꓥꓪ ꓠꓴ ꓔꓯ ꓕꓱ ꓡꓱ ꓪꓴꓽ ꓝꓲ ꓡ꓿ ꓙꓱ-ꓣꓴ-ꓢ-ꓡꓱ ꓗꓪ ꓟ ꓮꓸ ꓟꓲ ꓜꓽ ꓐꓴ ꓡꓰ ꓠ ꓠꓬꓲ ꓟ ꓠ ꓠꓬꓲ ꓘꓶ ꓕꓲ ꓕꓲ ꓜꓴ ꓟ ꓦ ꓡꓱ ꓢꓴ ꓥ ꓠꓲ ꓥ꓿ ꓢꓲ ꓒ ꓠꓯꓸ ꓗꓪ ꓛꓳꓽ ꓥ ꓙꓳ ꓥꓪ ꓥ ꓟꓲ ꓥꓪ ꓠꓴ ꓥ ꓟꓲ ꓢꓲ ꓒ ꓗꓸ ꓠꓯꓸ ꓢꓲ ꓗꓪ ꓖꓼ ꓥꓳ ꓐꓯ ꓢꓴ ꓕꓲ ꓕꓲ ꓜꓴ ꓟ ꓥꓳ꓿ ꓫꓱ ꓡꓱ ꓟꓲ ꓔꓯ ꓐꓯ ꓟ ꓠꓴ ꓠꓲꓹ ꓠꓵ ꓢꓴ ꓟ ꓠꓱꓸ ꓐꓯꓼ ꓢꓴ ꓕꓯ ꓢꓲ ꓗꓪ ꓠꓱꓸ ꓐꓯꓼ ꓢꓴ ꓕꓯ ꓢꓲ ꓗꓪ ꓮꓸ ꓫꓵ ꓙꓵꓻ ꓥ ꓙꓳ ꓐ ꓕꓴ ꓙ ꓡꓳ ꓡꓯ ꓐ ꓗꓸ ꓡꓳ ꓡꓯ ꓐꓴ ꓟ ꓡꓳ ꓑꓬꓱ ꓟ ꓢꓴ ꓮ ꓡꓳ ꓡꓯ ꓟꓴ ꓑꓳ ꓠꓯ ꓐꓯ ꓡꓰ ꓫꓵ ꓟ ꓠꓬꓲ ꓟꓲ ꓣꓳ ꓦ ꓕꓲ ꓒꓳꓹ ꓗꓪ ꓮ ꓡꓳ ꓡꓯ ꓑꓳ ꓬꓰ ꓟ ꓡꓳ ꓐ ꓪꓴ ꓐꓯ ꓟ ꓠꓲ ꓔ ꓓꓳ ꓔ ꓟꓲ ꓙꓱ-ꓣꓴ-ꓢ-ꓡꓰ ꓔ ꓓꓳ ꓔ ꓟꓲ ꓟꓬ ꓒꓳꓹ ꓕꓯ ꓟ ꓑ ꓡꓯ꓿ ꓙꓱ-ꓣꓴ-ꓢ-ꓡꓱ ꓗꓪ ꓟ ꓮꓸ ꓟꓲ ꓐꓴ ꓜꓴ ꓠꓯꓸ ꓘꓴ ꓗꓪ ꓚꓬ ꓥꓳ ꓮ ꓕꓲ ꓡꓰ ꓐꓯ ꓠꓬ ꓥꓳ ꓐꓯ ꓐꓯ ꓠꓽ ꓡꓰ꓿ ꓖꓳ ꓡꓱ ꓥ ꓟꓲ ꓠꓬꓲ ꓟꓲ ꓣꓳ ꓐꓱ ꓠꓽ ꓠꓬ ꓫꓵꓽ ꓥ ꓐꓯ ꓫꓱ ꓡꓱ ꓟꓲ ꓒꓬꓱꓼ ꓡ ꓝꓲ ꓠꓲꓹ ꓫꓵ ꓟ ꓪꓴ-ꓢ ꓠꓲꓹ ꓡꓶꓽ ꓕꓲ ꓟ ꓥꓳ꓿ ꓖꓳ ꓡꓱ ꓠꓬ ꓕꓲ ꓗꓪ ꓐꓯ ꓟ ꓮꓸ ꓫꓵ ꓕꓲ ꓫꓵ ꓟꓽ ꓫꓱ ꓮꓸ ꓫꓵ ꓕꓲ ꓫꓵ ꓪ ꓜꓲ ꓧꓹ ꓡ꓿ ꓖꓳ ꓡꓱ ꓠꓬ ꓙꓱ-ꓣꓴ-ꓢ-ꓡꓱ ꓗꓪ ꓟ ꓮꓸ ꓟꓲ ꓐꓴ ꓠꓬ ꓢꓲ ꓒ ꓔꓯ ꓠꓲꓹ ꓠꓵ ꓙꓳ꓾ ꓠꓲꓹ ꓠꓵ ꓖꓶ ꓐꓯ ꓠꓲ ꓬꓰ ꓠꓴ ꓗꓸ ꓠꓯꓸ ꓢꓲ ꓖꓶ ꓛꓳ ꓥꓳ ꓐꓯ꓿ ꓖꓳ ꓡꓱ ꓥ ꓟꓲ ꓢꓲ ꓒ ꓔꓯ ꓢꓷꓸ ꓟ ꓗꓪ꓾ ꓢꓲ ꓒ ꓔꓯ ꓢꓴ ꓟ ꓗꓪ꓾ ꓢꓲ ꓒ ꓔꓯ ꓠꓲꓹ ꓠꓵ ꓟ ꓗꓪ ꓟꓽ ꓡꓳꓼ ꓢꓴ ꓥ꓿ ꓬꓲꓼ ꓤ ꓠꓬꓲ ꓤ ꓐꓴ꓿ ꓖꓳ ꓡꓱ ꓠꓬ ꓫꓱ ꓡꓱ ꓟꓲ ꓬꓲ ꓢꓷꓸ ꓟ꓾ ꓬꓲ ꓢꓲ ꓒ ꓔꓯ ꓬꓲ ꓠꓲꓹ ꓠꓵ ꓢꓴ ꓔꓯ ꓢꓷꓸ ꓟ ꓕꓲ ꓫꓵꓽ ꓡꓰ ꓕꓲ ꓫꓵꓽ ꓔꓯ ꓣꓳ ꓔꓱꓹ ꓠꓬꓲ ꓕꓯ ꓓꓵꓽ ꓙ ꓟꓶ ꓟꓶ ꓮ ꓟꓲ ꓫꓵꓽ ꓔꓯ ꓟ ꓫꓱ ꓟꓴꓽ ꓖꓪ ꓕꓳ ꓕꓲ ꓟ ꓔꓯ ꓵ ꓠꓬꓲ ꓕꓯ ꓟꓴꓽ ꓖꓪ ꓕꓳ ꓟ ꓥ ꓢꓳ-ꓡꓳ-ꓟꓳ ꓟꓴꓽ ꓖꓪ ꓕꓳ ꓔꓯ ꓵ ꓠꓬꓲ ꓕꓯ ꓪꓴ-ꓢ ꓣꓳ ꓔꓯ ꓠꓲꓹ ꓠꓵ ꓟ ꓠꓵ ꓠꓲꓹ ꓔꓯ ꓪ ꓜꓲ ꓙꓽ ꓜꓲ ꓡ ꓟ ꓐꓰ ꓕꓲ ꓡꓰ ꓕꓲ ꓒꓳꓹ ꓗꓪ ꓠꓽ ꓠꓲ ꓣꓳ ꓮ ꓡꓲ ꓗꓷ ꓛꓲ ꓟ ꓐꓰ ꓜꓲꓼ ꓥ ꓟꓲ ꓣꓳ ꓔꓯ ꓮ ꓡꓲ ꓗꓷ ꓛꓲ ꓡꓳꓸ ꓐꓲ ꓐꓲ ꓮ ꓡꓲ ꓪꓴ-ꓢ ꓡꓰ ꓣꓳ ꓔꓯ ꓢꓪꓸ ꓖꓶ ꓔ ꓣꓳ ꓢꓲ ꓒ ꓡꓰ ꓣꓳ ꓔꓯ ꓟꓳꓻ ꓐꓯ ꓟ ꓟꓳꓻ ꓐꓯ ꓐꓰ ꓕꓲ ꓡꓰ ꓝꓮꓲ ꓕꓲ ꓒꓳꓹ ꓗꓪ ꓫꓵꓽ ꓫꓵ ꓐꓯ ꓟ ꓫꓵ ꓥꓪ ꓠꓯꓸ ꓗꓪ ꓮ ꓡꓲ ꓗꓷ ꓛꓲ ꓡꓯꓼ ꓕꓲ ꓒꓬꓱꓼ ꓡ ꓠꓹ ꓟ ꓐꓴ ꓟꓽ ꓐꓲ ꓜꓲꓼ ꓓꓴ ꓟ ꓮ ꓟꓬ ꓛꓲ ꓙꓳ ꓢꓲ ꓐꓷ꓿ ꓐꓯ ꓓꓴ ꓟ ꓮꓽ ꓘꓶꓸ ꓓꓵꓽ ꓙ ꓧꓪꓸ ꓛꓲ ꓓꓴ ꓙꓳˍ ꓬꓲ ꓤ ꓠꓬꓲ ꓤ ꓐꓴ꓿ ꓖꓳ ꓡꓱ ꓠꓬ ꓫꓱ-ꓡꓲ-ꓟꓲ ꓡꓰ ꓬꓲ ꓠꓲꓹ ꓠꓵ ꓢꓴ ꓔꓯ ꓢꓷꓸˍ ꓟ 5 ꓕꓱ 10 ꓝꓲꓸ ꓗꓪ ꓐꓰ ꓚꓳ ꓐꓱ ꓠꓬꓲ ꓡ ꓕꓲ ꓝꓲꓸ ꓕꓲ ꓝꓲꓸ ꓕꓲ ꓝꓲꓸ ꓗꓪ ꓬꓲ ꓒꓶꓻ ꓘꓶꓽ ꓠꓬ ꓮꓽ ꓙꓵ ꓐꓲ ꓜꓲꓼˍ ꓟ ꓐꓯ ꓘꓶꓽ ꓠꓬ ꓟꓽ ꓥ ꓐꓷ ꓥꓳ꓿ ꓖꓳ ꓡꓱ ꓥ ꓟꓲ ꓪꓴ-ꓢ ꓔꓯ ꓪꓽ ꓘꓴˍ꓾ ꓪꓴ-ꓢ ꓦ ꓡꓰ ꓮꓽ ꓙꓵ ꓢꓴ ꓔꓯ ꓟꓲ ꓓ ꓟꓲ ꓪ ꓜꓲ ꓙꓽ ꓜꓲ ꓡꓲ ꓠꓹ ꓟ ꓐꓰ ꓪꓴ-ꓢ ꓦ ꓡꓰ ꓶꓼ ꓥꓳ ꓙꓱꓽ ꓖꓶ ꓡ ꓝꓲ ꓥ꓿ 10 ꓝꓲꓸ ꓗꓪ ꓥꓪ ꓠꓲꓹ ꓠꓵ ꓒ ꓠꓬ ꓕꓲ ꓟꓶꓽ ꓣꓳ ꓕꓯꓽ ꓢꓲ ꓐꓲˍ ꓡꓳ꓿ ꓡꓳ ꓟꓲ ꓡꓲ ꓢꓴ ꓥꓳ ꓠꓯ ꓕꓲ ꓟꓶꓽ ꓣꓳ ꓕꓯꓽ ꓢꓲ ꓐꓲˍ ꓡꓳ꓿ ꓝꓮꓲ ꓕꓲ ꓘꓶꓽ ꓬꓲ ꓠꓬ ꓢꓯꓼ ꓙꓳ ꓪꓽ ꓠꓬꓲˍ ꓡꓳ꓿ ꓬꓲ ꓠꓬ ꓢꓯꓼ ꓙꓳ ꓪꓽ ꓠꓬꓲˍ ꓡꓳ꓿ ꓖꓳ ꓡꓱ ꓥ ꓟꓲ ꓡꓳ ꓟꓲ ꓥꓳꓽ ꓗꓪ ꓠꓽ ꓠꓲ ꓮ ꓡꓲ ꓐꓯˍ ꓐꓯ ꓕꓽ ꓥꓪ ꓠꓲꓹ ꓠꓵ ꓢꓴ ꓒ ꓕꓲ ꓟ ꓠꓽ ꓠꓲ ဖြူစင်၍ တောက်ပသော အဆင်းရှိတယ်၊ နီမြန်းသော အဆင်းရှိတယ်။ ꓖꓳ ꓡꓱ ꓠꓬ ꓖꓳ ꓡꓱ ꓥ ꓟꓲ ꓕꓲ ꓟ ꓬꓲ ꓢꓲ ꓔꓯ ꓣꓳ ꓧꓪ ꓛꓲ ꓡ ꓢꓲ ဖြူစင်၍ တောက်ပသော အဆင်း ဆိုတာက ဖြူစင်စင်ကြယ်ခြင်းပေါ့၊ နီမြန်းသော အဆင်း ဆိုတာက အသက်နှင့် တကိုယ်ပြည့်စုံခြင်း။ ꓖꓳ ꓡꓱ ꓠꓬ ꓡꓲ ꓢꓴ ꓥꓳ ꓠꓲ ꓡꓶꓸ ꓔ ꓟ ꓢꓯꓼ ꓙꓳ ꓪꓽ ꓠꓬꓲˍ ꓡꓳ ꓐꓯˍ ꓟ ꓐꓯ ꓘꓶ ꓥ ꓟꓲ ꓐꓯ ꓙꓳˍ ꓥꓳ꓿ ꓫꓱ-ꓡꓲ-ꓟꓲ ꓡꓰ ꓢꓷꓸˍ ꓟ ꓬꓲ ꓠꓲꓹ ꓠꓵ ꓢꓴ ꓢꓲ ꓒ ꓠꓬ ꓮ ꓡꓲ ꓫꓵꓽ ꓡ ꓞꓳ ꓥ꓿ ꓮ ꓡꓲ ꓫꓵꓽ ꓮ ꓡꓲ ꓘꓶꓸ ꓛꓲ ꓪꓽ ꓠꓬꓲˍ ꓟ ꓬꓲ ꓠꓲꓹ ꓠꓵ ꓢꓴ ꓥ ꓐꓯ ꓓꓳ ꓟ ꓕꓲ ꓘꓶ ꓪꓴꓸ ꓔꓴ ꓡꓳ꓿ ꓕꓲ ꓗꓪ 11 ꓝꓲꓸ ꓗꓪ ꓬꓲ ꓪꓴꓸ ꓓꓴ ꓠꓬ ꓫꓵꓻ ꓫꓬꓹ ꓡꓰ ꓐꓰ ꓗꓹ ꓢꓲ ꓬꓲ ꓪꓴꓸ ꓓꓴ ꓠꓬ ꓙꓳ ရွှေစင်နဲ့ တူတယ်။ ꓐꓽ ꓟ ꓡꓳ ꓙ ꓡꓳ ꓓꓴ ꓡꓳ ꓑꓬꓱ ꓡꓯ꓿ ꓫꓵꓻ ꓐꓯˍ ꓟ ꓐꓯ ꓘꓶ ꓕꓲ ꓘꓶ ꓟ ꓠꓲ ꓪꓴ-ꓢ ꓐꓰ ꓗꓴꓸ ꓙꓲ ꓙꓳˍ ꓟ ꓔꓯ ꓐꓯˍ ꓟ ꓥꓳ ꓥ꓿ ဘုရားရဲ့ ဂုဏ်ရည်။ ꓖꓳ ꓡꓱ ꓠꓬ ꓢꓲ ꓒ ꓠꓬ ꓬꓲ ꓪꓴꓸ ꓓꓴ ꓠꓬ ရွှေစင်နဲ့ တူတယ်လို့ ပြောတဲ့အခါမှာ ဘုရားရဲ့ ꓣꓳ ꓢꓲ ꓒ ꓧꓳꓽ ꓟꓳˍ ꓟ ꓣꓳ ꓢꓲ ꓒ ꓡꓰ ꓧꓳꓽˍ ꓟ ꓣꓳ ꓢꓲ ꓒ ꓪꓴꓸ ꓓꓴ ꓣꓱꓽˍ ꓟ ꓚꓱꓹ ꓮꓽ ꓙꓵ ꓠꓽ ꓠꓲ ꓪꓴ-ꓢ ꓗꓪ ꓐꓰ ꓬꓯꓼ ꓡ ꓟ ꓔꓲ ꓪꓴꓸ ꓠꓬꓲ ꓢꓲ ꓒ ꓬꓰ-ꓢꓴ ꓡꓰ ꓮ ꓕꓯ ꓡꓰ ꓖꓶ ꓫꓵ ꓢꓲ ꓒ ꓬꓰ-ꓢꓴ ꓡꓰ ꓐꓯˍ ꓟ ꓐꓯ ꓘꓶ ꓙꓳˍ ꓥꓪ꓿ ꓥꓪ ꓬꓰˍ ꓟ ꓙꓵꓽ ꓠꓬ ꓐꓹ ꓐ ꓠꓲꓹ ꓡꓶ ꓔꓯ ꓛꓳ ꓢꓲ ꓬꓰˍ ꓥꓳ ꓐꓯˍ ꓟ ꓐꓯ ꓘꓶ ꓙꓳˍ꓿ ꓝꓮꓲ ꓕꓲ ꓘꓶ 1 ꓘꓳ-ꓡꓱ-ꓕꓴ 11 ꓕꓱ 3 ꓝꓲꓸ ꓗꓪ ꓥ ꓟꓲ ꓮ ꓡꓲ ꓐꓯˍ ꓐꓯ ꓠꓬ ꓣꓳ ꓢꓲ ꓒ ꓬꓰ-ꓢꓴ ꓙꓲ-ꓢꓴ ꓬꓲ ꓪꓴꓸ ꓓꓴ ꓠꓬ ꓟꓽ ꓥ ꓐꓯ ꓠꓬ ꓐꓹ ꓐ ꓪꓴ-ꓢ ꓥ ꓡꓳ ꓐꓯˍ ꓟ ꓐꓯ ꓘꓶ ꓖꓶ ꓙꓳˍ ꓥ꓿ ꓳ ꓘꓰ꓾ ꓬꓲ ꓪꓴꓸ ꓓꓴ ꓠꓬ ꓫꓵꓻ ꓡꓰ ꓐꓰ ꓗꓹ ꓢꓲ ꓝꓮꓲ ꓕꓲ ꓟ ꓬꓲ ꓪꓴꓸ ꓞꓳ ꓠꓬ ꓙꓳ ꓗꓷ ꓡꓶ ꓡꓶ ꓗꓹ ꓢꓲ ꓗꓷ ꓡꓶ ꓡꓶ ꓗꓹ ꓢꓲ ꓠꓬꓲ ꓮꓸ ꓠꓯꓹ ꓓꓽ ꓟ ꓟꓵˍ ꓡꓰ ꓐꓰ ꓠꓯꓹ ꓡꓳ꓿ ꓪꓴꓸ ꓓꓴ ꓐꓯ ꓓꓳ ꓠꓬ ꓪꓴꓸ ꓞꓳ ꓐꓯ ꓡ ꓥ꓿ ꓠꓬꓲ ꓟꓲ ꓪꓴꓸ ꓞꓳ ꓐꓯˍ ꓟ ꓕꓱ ꓟ ꓐꓯ ꓘꓶ ꓕꓱ ꓟ ꓠꓽ ꓠꓲ ꓐꓹ ꓐ ꓔꓯ ꓣꓷꓠꓸ ꓟ ꓐꓹ ꓐ ꓔꓯ ꓣꓷꓠꓸ ꓟ ဘုရားသခင်ကို ဝန်ခံခြင်းပေါ့။ သခင်ယေရှုက ဘုရားသခင်ကို ဝန်ခံခြင်းရှိတဲ့အတွက်ကြောင့်မို့လို့ အသေခံတော်မူသည့်တိုင်အောင် အစေကျွန်ကိုခံတယ် ꓐꓯ ꓟ ꓐꓯ ꓘꓶ ꓟ ꓕꓱ ꓟ ꓡ ꓪꓳ ꓫꓵ ꓥ꓿ ꓝꓮꓲ ꓠꓬ ꓬꓲ ꓪꓴꓸ ꓞꓳ ꓠꓬ ꓗꓷ ꓡꓶꓽ ꓡꓶꓽ ꓗꓹ ꓙꓳ꓿ ꓖꓳ ꓡꓱ ꓥ ꓟꓲ ꓡꓳ ꓟꓲ ꓥꓳꓽ ꓠꓲ ꓐꓯ ꓟ ꓟ ꓠꓲ စံပင်ကဘာလဲဆိုတော့ ထူထပ်တယ်တဲ့။ ထူထပ်ခြင်းရဲ့အဓိပ္ပာယ်ကဘာလဲဆိုတော့ ကြီးပွားခြင်းရဲ့အဓိပ္ပာယ်ဖြစ်တယ်။ ꓝꓮꓲ ꓕꓲ ꓘꓶ ꓠꓯꓸ ꓟ ꓮꓸ ꓠꓯꓸ ꓓꓽ ꓟ ꓟꓯꓼ ꓡꓰ ꓐꓰ ꓠꓯꓸ ꓡꓳ ꓙꓳ꓿ ꓠꓯꓸ ꓐꓯ ꓟ ꓬꓲ ꓢꓲ ꓠꓬ သန်စွမ်းခြင်းရဲ့အဓိပ္ပာယ်ဖြစ်တယ်။ ꓢꓯꓼ ꓙꓳ ꓪꓽ ꓠꓬꓲ ꓟ ꓫꓱ ꓡꓱ ꓟꓲ ꓡꓰ ꓬꓲ ꓠꓲꓹ ꓠꓵ ꓢꓲ ꓢꓲ ꓒ ꓔꓯ ꓟꓳꓻ ꓟ ꓪꓴꓽ ꓓꓴ ꓠꓬ ꓪꓴꓽ ꓓꓴ ꓓꓽ ꓠꓬ ꓟꓶ ꓪꓴꓸ ꓞꓳ ꓗꓪ ꓛꓳ ꓠꓲ ꓥ꓿ ꓝꓮꓲ ꓬꓲ ꓟꓬ ꓢꓶꓽ ꓠꓬ ꓙꓳ ꓬꓲꓻ ꓙ ꓡꓳ ꓘꓶꓽ ꓗꓪ ꓔꓬ ꓟ ꓮꓸ ꓖꓴˍ ꓡꓰ ꓐꓰ ꓮꓽ ꓚꓵꓹ ꓬꓲꓻ ꓡꓰ ꓞꓲꓽ ꓗꓷ ꓟ ꓗꓪ ꓜꓳꓽˍ ꓟ ꓮꓸ ꓖꓴˍ ꓡꓰ ꓐꓰ ꓗꓹ ꓡꓳ꓿ ꓬꓲꓻ ꓙ ꓡꓳ ꓘꓶꓽ ꓐꓯˍ ꓟ ꓠꓬ ꓢꓯꓼ ꓟꓬ ꓬꓲꓻ ꓙ ꓡꓳ ꓔꓯ ꓐꓯ ꓢꓲ ꓠꓬꓲ ꓮꓸ ꓖꓴˍ ꓡꓰ ꓐꓰ ꓗꓹ ꓐꓯˍ ꓟ ꓐꓯ ꓘꓶ ꓠꓽ ꓠꓲ ꓬꓲ ꓡꓰ ꓟꓳꓻˍ ꓟ ꓟꓬ ꓢꓶꓽ ꓕꓯ ꓟꓬ ꓢꓶꓽ ꓐꓯˍ ꓡꓯ ꓢꓲ ꓒ ꓡꓰ ꓣꓳ ꓔꓯ ꓟꓳꓻˍ ꓟ ꓟꓬ ꓢꓶꓽ ꓕꓱ ꓟ ꓠꓬ ꓮ ꓡꓲ ꓗꓹ ꓐꓯ ꓠꓬ ꓙꓳ ꓙꓳ ꓟꓬ ꓢꓲ ꓮꓸ ꓖꓴ ꓟꓬ ꓢꓶꓽ ꓐꓯˍ ꓟ ꓠꓬ ꓮꓸ ꓫꓵ ꓥ ꓐꓯ ꓠꓬ ꓕꓲ ꓫꓵꓽ ꓔꓯˍ ꓡꓰ ꓓꓵꓽ ꓠꓬꓲˍ ꓟ ꓠꓬꓲ ꓢꓯꓼ ꓟꓬ ꓬꓲꓻ ꓙꓬ ꓣꓳ ꓔꓯ ꓖꓶˍ ꓟ ꓡꓰ ꓟꓽ ꓞꓲ ꓣꓳ ꓔꓯ ꓐꓲ ꓜꓲꓼˍ ꓟ ꓮꓸ ꓟꓲꓽ ꓡꓯ ꓐꓲ ꓜꓲꓼˍ ꓟ ꓟꓯꓸ ꓡꓯꓸ ꓟ ꓐꓯ ꓢꓲ ꓣꓳ ꓢꓲ ꓒꓽ ꓠꓬ ꓣꓳ ꓔꓯ ꓕꓲ ꓜꓲꓼˍ ꓡꓰ ꓟꓳꓻ ꓥ꓿ ꓕꓲ ꓫꓵꓽ ꓗꓸ ꓠꓯꓸ ꓕꓲ ꓫꓵꓽ ꓣꓳ ꓠꓯꓸꓼ ꓗꓪ ꓟꓽ ꓐꓲ ꓜꓲꓼˍ ꓟ ꓕꓲ ꓫꓵꓽ ꓫꓵꓽ ꓔꓯ ꓟꓳꓻ ꓢꓲ ꓠꓬꓲ ꓬꓲ ꓔꓬ ꓢꓴ ꓟꓽ ꓥ꓿ ꓟꓽ ꓐꓲ ꓜꓲꓼˍ ꓥ ꓟꓲ ꓐꓲ ꓜꓲꓼˍ ꓥ ꓟꓲ ꓮꓸ ꓫꓵ ꓐꓯˍ ꓣꓳ ꓔꓯ ꓢꓯꓼ ꓟꓬ ꓝꓸ ꓟꓶˍ ꓟ ꓣꓱꓽ ꓛꓰ ꓖꓶ ꓢꓲ ꓠꓬꓲ ꓣꓳ ꓔꓯ ꓠꓲꓹ ꓠꓵˍ ꓟ ꓢꓲ ꓒꓽ ꓥ ꓡꓳ ꓐꓯˍ ꓟ ꓣꓳ ꓔꓯ ꓟꓳꓻˍ ꓟ ꓟꓬ ꓢꓶꓽ ꓕꓲ ꓟ ꓔꓯ ꓐꓯ ꓫꓵ꓿ ꓖꓳ ꓟ ꓐꓰ ꓕꓲ ꓡꓰ ꓫꓱ ꓡꓱ ꓟꓲ ꓬꓲ ꓠꓲꓹ ꓠꓵ ꓢꓴ ꓡꓰ ꓬꓲ ꓔꓯ ꓟꓳꓻˍ ꓟ ꓟꓬ ꓢꓶꓽ ꓔꓯ ꓐꓯ ꓫꓵ꓿ ꓝꓮꓲ ꓕꓲ ꓘꓶ ꓬꓲ ꓒꓬꓱꓽ ꓟꓬ ꓕꓳ ꓕꓳˍ ꓠꓬ ꓙꓳ ꓫꓱꓸ ꓠꓱˍ ꓟ ꓪꓳꓽ ꓟꓲ ꓕꓲ ꓡꓯꓼ ꓡꓰ ꓐꓰ ꓗꓹ ꓢꓲ ꓮꓽ ꓘꓶꓸ ꓫꓱꓸ ꓠꓱˍ ꓡꓳ꓿ ꓬꓲ ꓒꓬꓱꓽ ꓟꓬ ꓕꓳ ꓕꓳˍ ꓠꓬ ꓙꓳ ꓮꓽ ꓘꓶꓸ ꓫꓱꓸ ꓠꓱˍ ꓟ ꓪꓳꓽ ꓟꓲ ꓕꓲ ꓡꓯꓼ ꓡꓰ ꓐꓰ ꓗꓹ ꓢꓲ ꓠꓬꓲ ꓮꓽ ꓘꓶꓸ ꓫꓱꓸ ꓠꓱˍ ꓡꓳ꓿ ꓢꓲ ꓒꓽ ꓬꓰ-ꓢꓴ ꓔꓯ ꓠꓬꓲ ꓜꓲꓼ ꓢꓲ ꓒꓽ ꓬꓰ-ꓢꓴ ꓔꓯ ꓓꓶꓽ ꓢꓲ ꓒꓽ ꓬꓰ-ꓢꓴ ꓔꓯ ꓕꓳˍ ဆင်းရဲခြင်းခံတယ်။ ပုတ်ခတ်ခြင်းကိုခံပြီးတော့မှ အဲဒီ ဆင်းရဲဒုက္ခခံတယ်၊ ပုတ်ခတ်ခြင်းခံတဲ့အရာက ဒီနေ့ ကျွန်တော်တို့အတွက်က ခရစ်တော်ရဲ့ခံခြင်း အဲဒီအရာက ကျွန်တော်တို့က မင်္ဂလာဖြစ်စေတယ်။ ꓠꓬꓲꓸ ꓠꓬꓲ ꓣꓳ ꓐꓱ ꓠꓽ ꓠꓲ ꓫꓱꓸ ꓠꓱˍ ꓟ ꓒꓬꓱꓼ ꓡ ꓟ ꓮ ꓕꓯ ꓟ ꓔꓯ ꓐꓯ ꓠꓲꓹ ꓫꓵˍ ꓟ ꓥ ꓪ꓿ ꓝꓮꓲ ꓕꓲ ꓘꓶ ꓬꓲ ꓟꓷꓽ ꓠꓷꓹ ꓠꓬ ꓙꓳ ꓟꓳꓻ ꓬꓯꓼ ꓒ ꓞꓹ ꓟ ꓬꓲ-ꓫꓲ ꓪꓰˍ ꓡꓰ ꓐꓰ ꓗꓹ ꓡꓳ꓿ ꓕꓱ ꓟ ꓠꓬ ꓬꓲ ꓢꓲ ꓠꓬ ꓫꓵꓽ ꓐꓯ ꓐꓯ ꓠꓬ ꓬꓲ ꓟꓷꓽ ꓠꓷꓹ ꓗꓪ ꓐꓰ ꓐꓯ ꓓꓳ ꓡ ꓟ ꓐꓯ ꓘꓶꓽ ꓕꓲ ꓘꓶꓽ ꓕꓲ ꓘꓶꓽ ꓕꓲ ꓘꓶꓽ ꓠꓬ ꓫꓴꓹ ꓣꓴˍ ꓟ ꓣꓱꓽ ꓛꓰ ꓐꓯ ꓘꓶꓽ꓿ ꓠꓬꓲꓸ ꓠꓬꓲ ꓠꓴ ꓥꓪ ꓐꓯ ꓫꓴꓹ ꓣꓴˍ ꓟ ꓣꓱꓽ ꓛꓰ ꓐꓯ ꓘꓶꓽ ꓐꓯ ꓘꓶꓽˍ ꓡꓰ ꓬꓲ ꓟꓷꓽ ꓠꓷꓹ ꓗꓪ ꓐꓰ ꓐꓯ ꓓꓳ ꓡ ꓟ ꓐꓯ ꓘꓶꓽ ꓔꓯ ꓐꓯ ꓠꓲꓹ ꓫꓵˍ ꓡꓳ꓿ ꓝꓮꓲ ꓕꓲ ꓘꓶꓽ ꓬꓲ ꓡꓯꓼ ꓪꓵ ꓠꓬ ꓒꓵꓽ ꓡꓳ ꓔꓶ ꓔ ꓟ ꓫꓵꓻ ꓓ ꓡꓰ ꓐꓰ ꓬꓲ ꓡꓯꓼ ꓪꓵ ꓠꓬ ꓡꓯꓸ ꓔꓳ ꓒ ꓟ ꓡꓳ ꓙ ꓣꓳ ꓡꓯꓸ ꓔꓳ ꓐꓬ ꓡꓲ ꓢꓴ ꓥꓳ ꓠꓲ ꓠꓬ ꓬꓲ ꓡꓯꓼ ꓪꓵ ꓒꓴꓽ ꓡꓳ ꓔꓶ ꓔ ꓟ ꓫꓵꓻ ꓓ ꓡꓰ ꓐꓰ ꓪꓽ ꓠꓬꓲˍ ꓟ ꓫꓵꓻ ꓐꓯˍ ꓟ ꓠꓬ ꓢꓳ ꓐꓯ ꓪꓴ ꓥ꓿ ꓪꓴ-ꓢ ꓐꓰ ꓗꓴꓸ ꓙꓲꓽ ꓙꓳˍ ꓟ ꓐꓯ ꓘꓶ ꓔꓯ ꓐꓯ ꓠꓲꓹ ꓫꓵˍ ꓟ ꓥ ꓡꓳ꓿ ꓬꓲ ꓗꓴꓸ ꓓꓴ ꓠꓬ ꓒꓴꓽ ꓡꓳ ꓠꓲꓹ ꓛꓵꓽ ꓢꓲ ꓡꓶꓽ ꓡꓶꓽ ꓔꓶ ꓔ ꓟ ꓦ ꓟ ꓙꓵꓽˍ ꓡꓰ ꓐꓰ ꓗꓹ ꓡꓳ꓿ ꓟꓲ ꓓꓳꓽ ꓙꓳˍ ꓟ ꓪꓽ ꓠꓬꓲˍ ꓟ ꓠꓲꓹ ꓠꓵ ꓢꓴ ꓥ ꓟ ꓔꓯ ꓐꓯ ꓠꓲꓹ ꓫꓵˍ ꓥ꓿ ꓝꓮꓲ ꓕꓲ ꓘꓶ ꓬꓲ ꓚꓵ ꓒꓯꓹ ꓠꓬ ꓡꓳ ꓐꓶ ꓒꓴ ꓬꓲ ꓘꓴˍ ꓡꓰ ꓐꓰ ꓗꓹ ꓢꓲ ꓫꓵꓻ ꓡꓰ ꓫꓬꓹ ꓔ ꓟ ꓔꓳꓹ ꓖꓴ ꓗꓪ ꓜꓳ ꓔ ꓡꓳ꓿ ꓬꓲ ꓚꓵ ꓒꓯꓹ ꓬꓲ ꓚꓵ ꓒꓯꓹ ꓐꓯˍ ꓟ ꓠꓽ ꓠꓲ ꓬꓲ ꓦꓰꓼ ꓖꓴ ꓬꓲ ꓕꓶꓻ ꓖꓴ ꓬꓲ ꓦꓰꓼ ꓖꓴ ꓟ ꓥ꓿ ꓕꓱ ꓟ ꓠꓽ ꓠꓲ ꓕꓶꓻˍ ꓟ ꓥ ꓢꓲ ꓠꓬꓲ ꓙꓳ ꓕꓲ ꓔꓴ ꓗꓪ ꓖꓶ ꓫꓵ ꓐꓯˍ ꓓꓵ ꓫꓵꓻ ꓡꓰ ꓫꓬꓹ ꓔ ꓟ ꓒꓬꓹ ꓬꓰ ꓒꓲ ꓛꓲ ꓒꓬꓹ ꓬꓰ ꓒꓬꓹ ꓟ ꓛꓲ ꓪꓴ-ꓢ ꓬꓲ ꓔꓱꓹˍ ꓟ ꓕꓯꓽ ꓢꓲ ꓗꓪ ꓕꓶꓻˍ ꓟ ꓦꓰꓼ ꓢꓴ ꓕꓯꓽ ꓢꓲ ꓗꓪ ꓦꓰꓼ ꓢꓴ ꓠꓬꓲꓸ ꓠꓬꓲ ꓣꓳ ꓔꓯ ꓥ ꓟꓲ ꓕꓶꓻˍ ꓟ ꓠꓯꓸ ꓘꓶꓽ ꓗꓪ ꓦꓰꓼ ꓕꓶꓻ ꓡꓰ ꓝꓲ ꓢꓴ ꓕꓱ ꓟ ꓔꓯ ꓐꓯ ꓠꓲꓹ ꓫꓵˍ ꓟ ꓥ ꓪ꓿ ꓝꓮꓲ ꓬꓲ ꓒꓬꓱꓽ ꓠꓬ ꓮꓽ ꓘꓶꓸ ꓙꓲˍ ꓟ ꓔ ꓫꓳꓽ ꓜꓲ ꓐꓲ ꓞꓹ ꓟ ꓡꓯꓼ ꓐꓯ ꓠꓷ ꓗꓳ ꓗꓪ ꓟ ꓡꓯꓼ ꓐꓯ ꓠꓷ ꓗꓳ ꓗꓪ ꓡꓰ ꓐꓰ ꓗꓳ ꓙꓳˍ ꓡꓳ꓿ ꓙꓳ ꓔ ꓫꓳꓽ ꓜꓲ ꓐꓯˍ ꓟ ꓕꓱ ꓟ ꓠꓽ ꓠꓲ ꓮꓽ ꓘꓶꓸ ꓐꓰ ꓬꓲ ꓒꓴ ꓒꓴ ꓒꓴˍ ꓟ ꓬꓲ ꓜꓲ ꓓꓵꓽ ꓫꓵꓽ ꓥꓳ ꓥ꓿ ꓬꓲ ꓔꓴ ꓘꓳꓼ ꓢꓯꓸ ꓔꓬ ꓐ ꓡ ꓟ ꓬꓲ ꓜꓲ ꓓꓵꓽ ꓫꓵꓽ ꓥ ꓙꓳ꓿ ꓙꓱ-ꓣꓴ-ꓢ-ꓡꓱ ꓗꓪ ꓗꓷ ꓫꓵꓽ ꓢꓲ ꓫꓬ ꓬꓲ ꓫꓬ ꓟ ꓥ ꓟꓲ ꓕꓱ ꓟ ꓣꓱꓽ ꓥꓳ ꓥ꓿ ꓖꓳ ꓡꓱ ꓠꓬ ꓬꓲ ꓒꓬꓱꓽ ꓟꓬ ꓠꓬ ꓮꓽ ꓘꓶꓸ ꓡꓳ ꓐꓲˍ ꓡꓳ꓿ ꓝꓮꓲ ꓕꓲ ꓘꓶ ꓬꓲ ꓟꓷꓽ ꓠꓷꓹ ꓠꓬ ꓮꓽ ꓘꓶꓸ ꓛꓲ ꓢꓲ ꓬꓲ ꓠꓬ ꓮꓸ ꓓꓲꓽ ꓡꓳ ꓐꓲˍ ꓡꓳ꓿ ꓟꓷꓽ ꓠꓷꓹ ꓘꓶꓽ ꓗꓪ ꓐꓰ ꓐꓯˍ ꓟ ꓐꓯ ꓘꓶ ꓕꓲ ꓘꓶꓸ ꓕꓲ ꓘꓶ ꓥ ꓟꓲ ꓛꓲˍ ꓟ ꓐꓯ ꓘꓶ ꓣꓳ ꓔꓯ ꓠꓲꓹ ꓠꓵˍ ꓟ ꓐꓯ ꓘꓶ ꓮꓽ ꓘꓶꓸ ꓡꓳ ꓐꓲˍ ꓡꓳ ꓐꓯ ꓕꓯ ꓠꓬ ꓠꓵꓻ ꓠꓲꓹ ꓠꓲꓹ ꓟ ꓗꓪ ꓐꓰ ꓔꓱꓹ ꓠꓬ ꓕꓯ ꓮꓽ ꓟ ꓖꓶ ꓐꓲˍ ꓥꓳ ꓠꓽ ꓥ꓿ ꓟꓲ ꓠꓯ ꓗꓪ ꓠꓽ ꓠꓲ ꓮ ꓟꓶ ꓟꓲ ꓠꓯ ꓗꓪ ꓠꓽ ꓠꓲ ꓬꓲ ꓐꓲ ꓔꓬ ꓧꓪ ꓐꓯˍ ꓟ ꓕꓱ ꓟ ꓠꓬ ꓕꓱ ꓟ ꓓꓵꓽ ꓫꓵ ꓗꓷ ꓡꓰ ꓥ ꓟꓲ ꓡ ꓞꓳ ꓐꓯˍ ꓟ ꓠꓬ ꓮꓽ ꓟ ꓖꓽ ꓟ ꓐꓲꓽˍ ꓥꓳ꓿ ꓥꓪ ꓟꓬ ꓢꓶꓽ ꓗꓪ ꓟꓽ ꓐꓲꓽˍ ꓐꓯ ꓥ ꓟꓲ ꓠꓱꓸ ꓐꓯꓼ ꓕꓲ ꓣꓳ ꓟꓬ ꓢꓶꓽ ꓗꓪ ꓐꓲꓽˍ ꓥꓳ꓿ ꓬꓲ ꓚꓰ ꓟ ꓠꓬ ꓫꓵꓽ ꓥ ꓐꓯ ꓠꓬ ꓠꓵꓻ ꓠꓲꓹ ꓟꓬ ꓢꓶꓽ ꓗꓪ ꓐꓰ ꓔꓱꓹ ꓠꓬ ꓕꓯ ꓮꓽ ꓙꓵ ꓡꓳꓸ ꓐꓲꓽˍ ꓥꓳ ꓥ꓿ ꓖꓳ ꓡꓱ ꓠꓬ ꓬꓲ ꓟꓷꓽ ꓠꓷꓹ ꓠꓬ ꓮꓽ ꓘꓶꓸ ꓛꓲ ꓢꓲ ꓬꓲ ꓠꓬ ꓮꓸ ꓓꓲꓽ ꓡꓳ ꓐꓬ ꓡꓳ꓿ ꓙꓱ-ꓣꓴ-ꓢ-ꓡꓱ ꓮ ꓟꓲꓽ ꓐꓴꓳ꓾ ꓫꓱ ꓡꓱ ꓟꓲ ꓡꓰ ꓐꓯˍ ꓟ ꓥꓪ ꓠꓲꓹ ꓠꓵ ꓒ ꓠꓬ ꓥꓪ ꓠꓲꓹ ꓠꓵ ꓒ ꓥꓪ ꓛꓳꓽ ꓒꓯꓹ ꓠꓬ ꓬꓲ ꓕꓱ ꓡꓱ ꓗꓹ ꓡꓳ꓿ ꓳ ꓘꓰ꓿ ꓕꓱ ꓟ ꓗꓪ ꓒꓶꓻ ꓘꓶꓽ ꓠꓬ ꓮꓽ ꓙꓵ ꓐꓲ ꓜꓲꓼˍ ꓟ ꓠꓬ ꓟꓽ ꓥ꓿ ꓖꓳ ꓡꓱ ꓥ ꓟꓲ ꓕꓱ ꓟ ꓗꓪ ꓣꓳ ꓔꓱꓹ ꓠꓬ ꓕꓯ ꓫꓱ ꓡꓱ ꓟꓲ ꓡꓰ ꓬꓲ ꓠꓲꓹ ꓠꓵ ꓢꓴ ꓔꓯ ꓢꓷꓸˍ ꓟ ꓗꓪ ꓪꓴꓸ ꓓꓵ ꓗꓪ ꓐꓰ ꓚꓪ ꓛꓲ ꓒꓯꓹ ꓗꓪ ꓐꓰ ꓛꓲ ꓒꓯꓹ ꓗꓪ ꓛꓲ ꓮ ꓡꓲ ꓮ ꓡꓲ ꓮ ꓡꓲ ꓗꓹ ꓟ ꓬꓲ ꓠꓬ ꓮ ꓡꓲ ꓮ ꓡꓲ ꓗꓹ ꓟ ꓣꓳ ꓮꓽ ꓙꓵ ꓔꓯ ꓬꓲ ꓠꓬ ꓐꓯ ꓐ ꓡ ꓫꓵꓽ ꓕꓲ ꓣꓳ ꓥ ꓐꓷˍ꓾ ꓢꓷꓸˍ ꓫꓵꓽ ꓕꓲ ꓣꓳ ꓥ ꓐꓷˍ꓿ ꓡꓯꓼ ꓕꓲ ꓘꓴ ꓤ ꓫꓱ ꓡꓱ ꓟꓲ ꓕꓲ ꓟ ꓟ ꓕꓯ ꓡꓯꓼ ꓒꓯꓹ ꓝꓸ ꓦ ꓢꓴ ꓟꓽ ꓥ꓿ ꓬꓲ ꓠꓲꓹ ꓠꓵ ꓢꓴ ꓐꓰ ꓠꓲꓹ ꓠꓵ ꓢꓴ ꓮꓽ ꓓꓲ ꓬꓲ ꓔ ꓢꓲ girlfriend boyfriend ꓕꓱ ꓡꓯꓼ ꓫꓵ ꓥ ꓫꓵ꓿ ꓖꓳ ꓡꓱ ꓥ ꓟꓲ ꓠꓬꓲ ꓟꓲ ꓣꓳ ꓓꓴꓽ ꓙꓽ ꓠꓬꓲ ꓮ ꓟꓶ ꓟ ꓦꓬꓼ ꓠꓬꓲ ꓗꓪ ꓣꓳ ꓠꓲꓹ ꓠꓵ ꓢꓴ ꓬꓲ ꓔ ꓔꓯ ꓣꓳ ꓮ ꓡꓲ ꓛꓲ ꓢꓷꓸ ꓐ ꓡ ꓣꓳ ꓠꓲꓹ ꓠꓵ ꓢꓴ ꓔꓯ ꓕꓲ ꓫꓵꓽ ꓟꓴꓽ ꓗꓪ ꓟ ꓬꓲ ꓚꓱꓹ ꓔꓯ ꓠꓬ ꓕꓽ ꓐꓯ ꓥ꓿ ꓪꓴ-ꓢ ꓚꓱꓹ ꓔꓯ ꓢꓲ ꓕꓲ ꓫꓵꓽ ꓟꓴꓽ ꓗꓪ ꓬꓲ ꓚꓱꓹ ꓠꓬ ꓠꓲꓹ ꓠꓵ ꓢꓴ ꓕꓽ ꓐꓯ ꓓꓰꓼ ꓬꓰ ꓟ ꓦꓬꓼ ꓠꓬꓲ ꓔꓯ ꓚꓳ ꓡꓰ ꓢ ꓞꓲ ꓡꓰ ꓢꓷꓸ ꓦꓳ ꓖꓴ꓿ ꓖꓳ ꓡꓱ ꓥ ꓟꓲ ꓪꓴ-ꓢ ꓬꓲ ꓚꓱꓹ ꓔꓯ ꓣꓳ ꓢꓪꓸ ꓠꓬꓲ ꓡꓯ ꓦ ꓗꓪ ꓟ ꓬꓲ ꓢꓲ ꓔꓯ ꓢꓪꓸ ꓠꓬꓲ ꓠꓹ ꓟ ꓐꓱ ꓶ ꓫꓵꓽ ꓥ꓿ ꓣꓳ ꓮ ꓡꓲ ꓛꓲ ꓢꓷꓸ ꓣꓳ ꓠꓲꓹ ꓠꓵ ꓢꓴ ꓔꓯ ꓫꓱ ꓡꓱ ꓟꓲ ꓕꓲ ꓟ ꓬꓲ ꓡꓯꓼ ꓒꓯꓹ ꓟꓽ ꓝꓸ ꓔ ꓢꓲ ꓥ ꓠꓲꓹ ꓠꓵ ꓢꓴ ꓮꓽ ꓓꓲ ꓥ ꓢꓲ ꓫꓵ꓿ ꓖꓳ ꓡꓱ ꓥ ꓟꓲ ꓮꓽ ꓢꓳ ꓫꓱ ꓡꓱ ꓟꓲ ꓕꓲ ꓟ ꓠꓬ ꓮꓽ ꓢꓲ ꓐꓯ ꓣꓳ ꓘꓴ ꓜꓲ ꓞꓳ ꓠꓬꓲ ꓠꓬꓲ ꓪꓴ-ꓢ ꓤ ꓠꓱ ꓐꓴ ꓣꓳ ꓔꓯ ꓔꓲ ꓔ ꓟ ꓐꓰ ꓕꓲ ꓡꓰ ꓣꓳ ꓙꓽ ꓖꓶ ꓠꓯꓹ ꓟ ꓐꓯ ꓘꓶ ꓐꓯ ꓘꓶ ꓕꓲ ꓟ ꓔꓯ ꓐꓯ ꓫꓵ꓿ ꓐꓲ ꓫꓬ ꓡꓯꓼ ꓒꓯꓹ ꓝꓸ ꓠꓲꓹ ꓫꓵ ꓢꓴ ꓕꓲ ꓣꓳ ꓮꓽ ꓟ ꓥ ꓟꓲ ꓡꓯꓼ ꓒꓯꓹ ꓝꓸ ꓠ ꓔ ꓢꓴ ꓕꓲ ꓣꓳ ꓟꓽ ꓙꓽ ꓖꓶ ꓢꓴ ꓟꓽ ꓙꓳ꓿ ꓟꓽ ꓙꓳ꓿ ꓝꓮꓲ ꓦꓶ ꓠꓬꓲ ꓝꓮꓲ ꓦ ꓐ ꓕꓲ ꓟ ꓕꓯ ꓠꓬꓲ ꓟ ꓕꓯ ꓝꓮꓲ ꓮ ꓡꓲ ꓛꓲ ꓕꓯ ꓡꓯꓼ ꓒꓯꓹ ꓝꓸ ꓥꓳ ꓐꓯˍ ꓐꓯ ꓐꓯˍ ꓟ ꓢꓷꓸ ꓐꓯ ꓠꓬ ꓮꓸ ꓫꓵ ꓐꓯˍ ꓬꓲ ꓞꓶꓻ ꓟꓽ ꓞꓶꓻ ꓡ ꓠꓹ ꓟ ꓐꓱ ꓒꓬꓱꓽ ꓟꓬ ꓗꓪ ꓟꓽ ꓠꓯꓼ ꓡꓰ ꓠꓹ ꓟ ꓐꓱ ꓮ ꓡꓲ ꓐꓲ ꓠ ꓬꓰ ꓐꓯ ꓐꓯ ꓠꓴ ꓟ ꓗꓪ ꓮꓽ ꓘꓶꓸ ꓙꓽ ꓖꓶ ꓫꓵ ꓥ꓿ ꓡꓯꓼ ꓒꓯꓹ ꓝꓸ ꓠꓲ ꓝꓸ ꓡꓯꓼ ꓒꓯꓹ ꓝꓸ ꓠ ꓔ ꓢꓴ ꓕꓲ ꓣꓳ ꓖꓶ ꓫꓵ ꓠꓲꓹ ꓟ ꓟꓽ ꓔꓶ ꓢꓴ ꓟꓽ ꓙꓳ꓿ ꓔꓶ ꓔꓲ ꓬꓲ ꓢꓴ ꓟꓽ ꓙꓳ꓿ ꓕꓯ ꓥꓳ ꓕꓲ ꓘꓶꓽ ꓕꓲ ꓗꓪ ꓮ ꓟꓽ ꓟꓽ ꓙꓳ꓿ ꓠꓲꓹ ꓟ ꓔꓶ ꓢꓴ ꓪꓽ ꓡꓰ ꓥꓳ꓿ ꓠꓬꓲ ꓟꓲ ꓘꓴ ꓞꓳ ꓬꓲꓼ ꓤ ꓠꓬꓲ ꓤ ꓐꓴ ꓣꓳ ꓟꓯꓸ ꓡꓯꓸ ꓟ ꓥ ꓡꓳ꓿ ꓮꓸ ꓫꓵ ꓐꓴ ꓓꓴ ꓐꓯ ꓮꓲ-ꓖꓷ-ꓛꓲ ꓬꓲ ꓔ ꓫꓵ ꓣꓳ ꓔꓯ ꓪꓴ-ꓢ ꓦ ꓡꓰ ꓔꓳꓹ ꓠꓷꓼ ꓔ ꓟ ꓬꓲ ꓢꓲ ꓕꓱ ꓟ ꓠꓽ ꓠꓲ ꓣꓳ ꓔꓯ ꓮꓲ-ꓖꓷ-ꓛꓲ ꓬꓲ ꓔ ꓟ ꓬꓲ ꓢꓲ ꓥ ꓫꓵ꓿ ꓠꓬꓲꓸ ꓟꓲ ꓣꓳ ꓮ ꓡꓲ ꓛꓲ ꓙ ꓖꓶ ꓔꓬ ꓬꓲꓼ ꓤ ꓠꓬꓲ ꓤ ꓐꓴ꓿ ꓮ ꓘꓶꓸ ꓧꓪ ꓛꓲ ꓓꓴ ꓥꓪ ꓚꓲ ꓛꓬ ꓥ ꓟꓲ ꓕꓲ ꓟ ꓵ ꓕꓽ ꓪꓴ-ꓢ ꓡꓰ ꓥꓪ ꓔꓯ ꓠꓲꓹ ꓠꓵˍ ꓟ ꓪꓴ-ꓢ ꓡꓰ ꓥꓪ ꓔꓯ ꓟꓳꓻˍ ꓟ ꓕꓲ ꓒꓳꓹ ꓗꓪ ꓮ ꓘꓶꓸ ꓐꓲ ꓠꓲꓹ ꓗꓪ ꓫꓵꓻ ꓗꓹ ꓛꓲ ꓓꓴ ꓙꓳˍ ꓟ ꓥ ꓟꓲ ꓕꓲ ꓚꓱꓹ ꓝꓮꓲ ꓕꓲ ꓒꓳꓹ ꓗꓪ ꓥꓪ ꓠꓯꓸ ꓗꓪ ꓮ ꓡꓲ ꓗꓷ ꓛꓲ ꓛꓸ ꓢꓲ ꓟ ꓧꓪ ꓛꓲ ꓤ ꓪꓴ-ꓢ ꓔꓯ ꓮ ꓘꓶꓸ ꓮ ꓠꓽ ꓡ ꓥ꓿ ꓪꓴ-ꓢ ꓔꓯ ꓮ ꓘꓶꓸ ꓮ ꓠꓽ ꓡ꓿ ꓖꓳ ꓡꓱ ꓥ ꓟꓲ ꓪꓴ-ꓢ ꓠꓴ ꓣꓱꓽ ꓛꓰ ꓔꓯ ꓫꓸ ꓟꓳ ꓟ ꓐꓯ ꓢꓲ ꓕꓲ ꓡꓲ ꓕꓲ ꓕꓲ ꓖꓶ ꓠꓬ ꓥꓳ ꓥ꓿ ꓪꓴ-ꓢ ꓣꓱꓽ ꓛꓰ ꓑꓶꓸ ꓓꓴ ꓠꓬ ꓡꓰ ꓬꓲ ꓔꓯ ꓣꓳ ꓪ ꓕꓲ ꓡꓲ ꓓꓻ ꓟ ꓑꓶꓸ ꓓꓴ ꓪꓴ-ꓢ ꓣꓱꓽ ꓛꓰ ꓔꓯ ꓡꓰ ꓣꓳ ꓓꓵꓽ ꓙ ꓠꓬꓲ ꓢꓲ ꓠꓲ ꓙꓲ ꓔꓬ ꓥꓳ꓿ ꓣꓳ ꓠꓯꓸ ꓗꓪ ꓟꓽ ꓐꓲ ꓜꓲꓼ ꓟ ꓟꓬ ꓟꓳ ꓡ ꓫꓵ꓿ ꓖꓳ ꓡꓱ ꓠꓬ ꓠꓬꓲꓸ ꓟꓲ ꓣꓳ ꓪꓴ-ꓢ ꓤ ꓠꓱ ꓐꓴ ꓮꓽ ꓙꓵ ꓢꓴ ꓥ ꓟꓲ ꓪꓴ-ꓢ ꓣꓳ ꓢꓲ ꓒꓽ ꓐꓰ ꓡꓯꓼ ꓒꓯꓹ ꓝꓸ ꓠꓹ ꓟ ꓐꓰ ꓙꓽ ꓖꓶ ꓔꓬ ꓢꓴ ꓙꓳ ꓙꓴ ꓥ ꓟ ꓑꓶꓸ ꓓꓴ ꓠꓬꓲ ꓠꓬꓲꓸ ꓟꓲ ꓣꓳ ꓙꓽ ꓖꓶ ꓔꓬ ꓢꓴ ꓬꓲ ꓔꓬ ꓬꓲ ꓕꓲ ꓘꓶꓽ ꓟ ꓢꓳ-ꓡꓳ-ꓟꓳ ꓟꓴꓽ ꓖꓪ ꓕꓳ ꓶ ꓵ ꓠꓬꓲ ꓕꓯ ꓬꓲ ꓪꓴꓸ ꓗꓪ ꓐꓰ ꓵ ꓠꓬꓲ ꓵ ꓠꓬꓲ ꓵ ꓠꓬꓲ ꓢꓲ ꓠꓲ ꓢꓳ-ꓡꓳ-ꓟꓳ ꓟꓴꓽ ꓖꓪ ꓬꓲ ꓟꓶꓽ ꓕꓲ ꓕꓳ ꓗꓪ ꓛꓬ ꓕꓯ ꓢꓲ ꓒꓽꓳ ꓮ ꓟꓲ ꓡ ꓐꓯ ꓟ ꓐꓯ ꓘꓶ ꓙꓳ꓿ ꓬꓲ ꓟꓶꓽ ꓕꓲ ꓝꓲ ꓗꓪ ꓬꓲ ꓠꓲꓹ ꓠꓲ ꓢꓴ ꓔꓯ ꓠꓲ ꓞꓹ ꓡ ꓝꓲ ꓫꓵ꓿ ꓮꓸ ꓫꓵ ꓑꓶꓸ ꓓꓴ ꓐꓯ ꓙꓽ ꓖꓶ ꓓꓳ ꓡꓰ ꓟ ꓬꓲ ꓢꓲ ꓬꓲ ꓣꓱꓽ ꓓꓰ ꓡꓯꓼ ꓒꓯꓹ ꓝꓸ ꓑꓮꓲ ꓗꓪ ꓓꓵꓽ ꓠꓹ ꓟ ꓐꓱ ꓙꓽ ꓖꓶ ꓓꓳ ꓡꓰ ꓟ꓿ ꓖꓳ ꓡꓱ ꓠꓬ ꓬꓲꓼ ꓤ ꓠꓬꓲ ꓤ ꓐꓴ ꓫꓱ-ꓡꓱ-ꓟꓲ ꓫꓱ-ꓡꓱ-ꓟꓲ ꓐꓰ ꓙꓱ-ꓣꓴ-ꓢ-ꓡꓱ ꓗꓪ ꓟ ꓮꓸ ꓟꓲꓽ ꓤ ꓐꓴ ꓔꓯ ꓔꓱꓹ ꓠꓬꓲ ꓕꓽ ꓙꓱ-ꓣꓴ-ꓢ-ꓡꓱ ꓗꓪ ꓟ ꓮꓸ ꓟꓲꓽ ꓤ ꓐꓴ ꓮꓽ ꓓꓲ ꓬꓲ ꓔꓬ ꓢꓰꓽ ꓥꓳ ꓐꓯ ꓐꓯ ꓠꓽ ꓠꓲ ꓡꓯꓼ ꓒꓯꓹ ꓝꓸ ꓑꓮꓲ ꓗꓪ ꓓꓵꓽ ꓪ ꓟꓽ ꓓꓵꓽ ꓪ ꓐꓯ ꓟ ꓠꓬ ꓥꓪ ꓠꓬ ꓟꓽ ꓢꓷꓸ ꓥ꓿ ꓖꓳ ꓡꓱ ꓥ ꓟꓲ ꓔꓲ ꓛꓬ ꓟ ꓠꓬ ꓮꓸ ꓫꓵ ꓥ ꓙꓽ ꓖꓶ ꓔ ꓢꓴ ꓬꓲ-ꓢꓷ-ꓡꓰ ꓐꓴ ꓔꓯ ꓔꓱꓹ ꓠꓬꓲ ꓕꓽ ꓪꓴ-ꓢ ꓬꓲ ꓪꓽ ꓠꓬꓲˍ ꓟ ꓢꓯꓼ ꓪꓽ ꓗꓪ ꓐꓰ ꓬꓲꓻ ꓙꓬ ꓔꓯ ꓠꓬꓲꓽ ꓐꓶꓽ ꓘꓶꓽ ꓢꓲ ꓠꓲ ꓛꓳ ꓑꓸ ꓦꓬꓼ ꓠꓬꓲ ꓗꓪ ꓐꓰ ꓡꓲ ꓡꓳ꓿ ꓠꓬꓲ ꓟꓲ ꓢꓲ ꓒꓽ ꓬꓰ-ꓢꓴ ꓬꓲ ꓪꓽ ꓠꓬꓲˍ ꓟ ꓟꓲꓽ ꓐꓲ ꓘꓶꓽ ꓬꓲ ꓓꓳ ꓡꓰˍ ꓟ ꓫꓵꓻ ꓢꓲ ꓢꓯꓸ ꓬꓲꓼ ꓡ ꓟ ꓟꓲꓽ ꓐꓲ ꓘꓶꓽ ꓗꓪ ꓐꓰ ꓠꓬꓲ ꓟꓲ ꓣꓳ ꓝꓴꓲ ꓛꓳ ꓑꓸ ꓗꓪ ꓐꓰ ꓡꓲ ꓙꓰ ꓢꓲ ꓠꓲ ꓢꓯꓼ ꓟꓬ ꓝꓸ ꓟ ꓢꓴ ꓒꓬꓱꓼ ꓡꓳ꓿ ꓖꓳ ꓡꓱ ꓥ ꓟꓲ ꓪꓴ-ꓢ ꓬꓲ ꓔꓶ ꓙꓱꓽ ꓠꓬ ꓫꓵꓽ ꓥ ꓐꓯ ꓠꓬ ꓘꓷ-ꓠ ꓟꓴꓽ ꓗꓪ ꓓꓵꓽ ꓙꓰ ꓠꓹ ꓟ ꓐꓰ ꓘꓷ-ꓠ ꓟꓴꓽ ꓗꓪ ꓮꓽ ꓙꓵ ꓢꓴ ꓔꓯ ꓓꓵꓽ ꓙꓰ ꓠꓹ ꓟ ꓐꓰ ꓬꓲ ꓔꓶ ꓙꓱꓽ꓿ ꓖꓳ ꓡꓱ ꓥ ꓟꓲ ꓘꓷ-ꓠ ꓟꓴꓽ ꓗꓪ ꓓꓵꓽ ꓬꓰˍ ꓟ ꓟꓲꓽ ꓐꓲ ꓘꓶꓽ ꓕꓲ ꓟ ꓥ ꓟꓲ ꓢ ꓢꓹ ꓪꓴꓽ ꓫꓵꓽ ꓠꓬꓲ ꓟꓽ ꓥ꓿ ꓓꓶꓽ ꓟꓯꓼ ꓓꓶꓽ ꓠ ꓡꓳ ꓕꓲ ꓫꓵꓽ ꓕꓲ ꓫꓵꓽ ꓮꓽ ꓟꓬꓹ ꓙꓳˍ ꓥ ꓥ꓿ ꓖꓳ ꓟ ꓐꓰ ꓕꓲ ꓡꓰ ꓫꓱ-ꓡꓱ-ꓟꓲ ꓔꓯ ꓗꓷ ꓔꓱꓹ ꓠꓬꓲ ꓥ ꓟꓴꓽ ꓖꓪ ꓕꓳ ꓕꓲ ꓟ ꓔꓯ ꓢꓳ-ꓡꓳ-ꓟꓳ ꓟꓴꓽ ꓖꓪ ꓕꓳ ꓵ ꓠꓬꓲ ꓕꓯ ꓠꓬꓲ ꓗꓴꓸ ꓚ ꓗꓪ ꓓꓶꓽ ꓪ ꓡꓲ ꓫꓵꓽ ꓙꓳˍ ꓬꓲ ꓠꓲꓹ ꓠꓵ ꓢꓴ ꓔꓯ ꓧꓪ ꓟꓽ ꓟꓳꓻ ꓗꓷ ꓡꓲ ꓫꓵꓽ ꓙꓳˍ ꓮ ꓡꓲ ꓫꓵꓽ ꓦꓬꓼ ꓠꓬꓲ ꓔꓳꓹ ꓜꓳꓽˍ ꓥ ꓟꓲ ꓫꓱ-ꓡꓱ-ꓟꓲ ꓕꓲ ꓟ ꓠꓬ ꓫꓵꓽ ꓥ꓿ ꓬꓲ ꓠꓲꓹ ꓠꓵ ꓢꓴ ꓔꓯ ꓠꓲꓹ ꓠꓵˍ ꓟ ꓬꓲ ꓠꓲꓹ ꓠꓵ ꓢꓴ ꓔꓯ ꓖꓼ ꓧꓪ ꓟ ꓬꓲ ꓠꓲꓹ ꓠꓵ ꓢꓴ ꓔꓯ ꓢꓲꓼ ꓙꓬ ꓟ ꓕꓲ ꓟ ꓠꓬ ꓮ ꓕꓯ ꓟꓽ ꓡꓳꓹ ꓬꓲ꓿ ꓮ ꓕꓯ ꓟꓽ ꓡꓳꓹ ꓬꓲ꓿ ꓬꓲ ꓟꓶꓽ ꓗꓪ ꓫꓵꓽ ꓥ꓿ ꓬꓲ ꓠꓬ ꓙꓽ ꓖꓶ ꓖꓴ ꓡꓰˍ ꓟ ꓟꓯꓸ ꓡꓯꓸ ꓟ ꓡꓯꓼ ꓒꓯꓹ ꓝꓸ ꓠꓹ ꓟ ꓐꓱ ꓶ ꓢꓲ ꓔꓯ ꓣꓯ ꓓꓰ ꓗꓷ ꓡꓰˍ ꓟ ꓟꓯꓸ ꓡꓯꓸ ꓟ ꓕꓲ ꓣꓳ ꓒꓬꓱꓼ ꓡ ꓟ ꓐꓴ ꓓꓴ ꓥꓪ ꓢꓲ ꓒꓽ ꓥꓪ ꓠꓲꓹ ꓠꓵ ꓐꓳ ꓮꓸ ꓟꓲ ꓡꓯꓼ ꓐꓯˍ ꓟ ꓐꓯ ꓘꓶ ꓐꓯ ꓡ ꓫꓵ꓿ ꓖꓳ ꓡꓱ ꓠꓬꓲ ꓠꓬꓲꓸ ꓬꓲꓼ ꓤ ꓠꓬꓲ ꓤ ꓐꓴ ꓣꓳ ꓤꓶꓻ ꓦꓬꓼ ꓠꓬꓲ ꓗꓪ ꓓꓵꓽ ꓙ ꓧꓪꓸ ꓛꓲ ꓓꓴ ꓣꓳ ꓮ ꓡꓲ ꓛꓲ ꓙꓽ ꓖꓶ ꓔꓬ ꓢꓴ ꓬꓲ ꓔꓬ꓾ ꓮ ꓡꓲ ꓛꓲ ꓙꓽ ꓖꓶ ꓔꓬ ꓢꓴ ꓬꓲ ꓔꓬ꓿ ꓕꓱ ꓡꓱ ꓛꓲ ꓢꓷꓸ ꓕꓯ ꓢꓷꓸ ꓡꓰ ꓢꓷꓸ ꓙ ꓟꓳ ꓙ ꓢꓴ ꓒꓬꓱꓼ ꓡ ꓐꓴ ꓐꓯˍ ꓟ ꓠꓬ ꓕꓱ ꓕꓲ ꓗꓪ ꓥꓪ ꓕꓲ ꓘꓶꓽ ꓣꓱꓽ ꓠꓲꓹ ꓫꓵˍ ꓥ꓿ ꓢꓳ-ꓡꓳ-ꓟꓳ ꓟꓴꓽ ꓖꓪ ꓕꓳ 6 ꓕꓱ 1 ꓝꓲꓸ ꓗꓪ ꓤ ꓟꓶ ꓤ ꓪꓴ ꓗꓳ ꓡꓳ ꓗꓪ ꓮꓸ ꓓꓲꓽ ꓐꓲ ꓢꓴ ꓠꓴ ꓠꓲꓹ ꓠꓵ ꓒ ꓮ ꓡꓲ ꓗꓪ ꓙꓰ ꓗꓷ ꓡ꓿ ꓠꓴ ꓠꓲꓹ ꓠꓵ ꓒ ꓟ ꓪ ꓙꓰꓳ ꓙꓳ꓿ ꓥꓪ ꓠꓴꓽ ꓧꓪ ꓙ ꓬꓰ ꓠꓹ ꓟ ꓠꓴ ꓠꓲꓹ ꓠꓵ ꓒ ꓠꓬ ꓮ ꓡꓲ ꓔꓯ ꓟꓳꓸ ꓙꓰ ꓗꓷ ꓡ꓿ ꓡꓲ ꓢꓴ ꓥꓳ ꓠꓬ ꓕꓲ ꓡꓰ ꓐꓯ꓿ ꓖꓶ ꓡꓰ ꓖꓶ ꓡꓳ ꓟꓲ ꓥꓳ ꓠꓲ ꓕꓲ ꓘꓶꓽ ꓣꓱꓽ ꓠꓲꓹ ꓫꓵˍ ꓬꓲꓼ ꓤ ꓠꓬꓲ ꓤ ꓐꓴ꓿ ꓡꓳ ꓟꓲ ꓥꓳ ꓠꓲ ꓣꓱꓽ ꓕꓯ ꓪ ꓜꓲ ꓔꓲ ꓢ ꓟꓴꓽ ꓖꓪ ꓕꓳ 6 ꓕꓱ 1 ꓝꓲꓸ ꓗꓪ မိန်းမတကာတို့ထက် အဆင်းလှသောအိပ်မက်၊ သင်ချစ်ရာသခင်သည် အဘယ်အရပ်သို့ ကြွတော်မူသနည်း။ အကျွန်ုပ်တို့ သင်နှင့်အတူ သူ့ကိုရှာရမည်အကြောင်း၊ သင်ချစ်ရာသခင်သည် အဘယ်အရပ်သို့ လွှဲသွားတော်မူသည်ကို ပြောပါ။ ꓥꓪ ꓠꓴꓽ ꓖꓶ ꓠꓴ ꓚꓲ ꓕꓲ ꓛꓳ ꓧꓪ ꓬꓰ ꓙꓳ꓿ ꓫꓱ ꓡꓱ ꓟꓲ ꓬꓲ ꓢꓷꓸ ꓙ ꓟꓳ ꓙ ꓟ ꓐꓯ ꓘꓶ ꓑꓶꓸ ꓓꓴ ꓠꓬꓲ ꓮꓽ ꓢꓳ ꓕꓲ ꓕꓲ ꓜꓴ ꓟ ꓙꓱ-ꓣꓴ-ꓢ-ꓡꓱ ꓗꓪ ꓟ ꓮꓸ ꓟꓲ ꓪꓴꓸ ꓕꓲ ꓕꓲ ꓜꓴ ꓟ ꓢꓷꓸ ꓢꓴ ꓟꓽ ꓥ ꓠꓲ ꓥ꓿ ꓖꓶ ꓡꓰ ꓥ ꓟꓲ ꓢꓷꓸ ꓟꓽ ꓡꓳꓼ ꓢꓴ ꓕꓲ ꓕꓲ ꓜꓴ ꓟ ꓡꓰ ꓧꓪꓸ ꓛꓲ ꓡ ꓐꓰ ꓫꓵ꓿ ꓖꓳ ꓡꓱ ꓠꓬ ꓬꓲꓼ ꓤ ꓠꓬꓲ ꓤ ꓐꓴ ꓪꓴ-ꓢ ꓤ ꓠꓱ ꓐꓳ ꓣꓳ ꓮꓽ ꓙꓵ ꓢꓴ ꓔꓯ ꓢꓷꓸ ꓙ ꓟꓳ ꓙ ꓢꓴ ꓬꓰ ꓐꓯˍ ꓟ ꓐꓯ ꓘꓶ ꓕꓲ ꓕꓲ ꓘꓶ ꓟ ꓥꓪ ꓠꓬ ꓦ ꓡꓱ ꓢꓴ ꓥꓪ ꓠꓬ ꓢꓲ ꓒ ꓠꓬꓲ ꓟꓲ ꓠꓴ ꓳ ꓘꓰ ꓠꓬꓲ ꓟꓲ ꓣꓳ ꓔꓯ ꓠ ꓠꓬꓲ ꓡ ꓕꓽ ꓖꓶ ꓠꓴ ꓦ ꓡꓱ ꓕꓲ ꓟ ꓪꓴ-ꓢ ꓟ ꓠꓴ ꓮ ꓡꓲ ꓫꓵ ꓡ ꓮ ꓡꓲ ꓫꓵ ꓪꓴ-ꓢ ꓕꓲ ꓟ ꓥ ꓮꓸ ꓫꓵ ꓙꓲˍ ꓐꓯ ꓕꓽ ꓮ ꓡꓲ ꓐꓯˍ ꓮꓸ ꓫꓵ ꓑꓶꓸ ꓓꓴ ꓦ ꓡꓱˍ ꓐꓯ ꓡꓰ ꓮ ꓡꓲ ꓐꓯˍ꓿ ꓬꓲ ꓠꓬ ꓪꓴ-ꓢ ꓥ ꓟ ꓑꓶꓸ ꓓꓴ ꓥꓪ ꓦ ꓡꓱˍ ꓥꓳ ꓠꓯ ꓥꓪ ꓐꓱ ꓫꓵꓽ ꓙ ꓟ ꓑꓶꓸ ꓓꓴ ꓦ ꓡꓱˍ ꓥꓳ꓿ ꓕꓲ ꓟ ꓠꓽ ꓠꓲ very very beginning ꓥ꓿ ꓕꓲ ꓟ ꓢꓲ ꓟꓽ ꓞꓲ ꓗꓪ ꓣꓳ ꓢꓷꓸ ꓙꓰ ꓙꓳˍ ꓡꓳ꓿ ꓣꓳ ꓠꓲꓹ ꓠꓵ ꓢꓴ ꓣꓳ ꓢꓲ ꓒꓽ ꓟꓸ ꓟꓲ ꓮꓸ ꓫꓵ ꓐꓯ ꓟꓽ ꓐ ꓡ ꓮꓸ ꓫꓵ ꓣꓳ ꓠꓯꓸ ꓗꓪ ꓟꓽ ꓙꓳˍ ꓕꓯ ꓮ ꓡꓲ ꓢꓲ ꓢꓷꓸ ꓙ ꓟꓳ ꓙ ꓢꓴ ꓒꓬꓱꓼ ꓡ ꓓꓻ ꓠꓸ ꓐꓷˍ꓿ ꓞꓳ ꓡꓱ ꓟꓲ ꓡꓰ ꓬꓲ ꓠꓲꓹ ꓠꓵ ꓢꓴ ꓔꓯ ꓢꓷꓸˍ ꓟ ꓗꓪ ꓕꓳ ꓕꓲ ꓕꓳ ꓠꓷꓼ ꓬꓲ ꓔꓯ ꓮ ꓡꓲ ꓛꓲ ꓠꓵˍ ꓟ ꓬꓲ ꓢꓲ ꓒꓽ ꓠꓬ ꓮ ꓡꓲ ꓗꓷ ꓛꓲ ꓪꓽ ꓠꓬꓲˍ ꓟ ꓬꓲ ꓠꓲꓹ ꓠꓵ ꓢꓴ ꓠꓬ ꓮ ꓡꓲ ꓫꓵꓽ ꓡ ꓞꓳ ꓥ ꓟ ꓐꓯˍ ꓟ ꓮꓽ ꓙꓵ ꓢꓷꓸˍ ꓕꓯ ꓙꓱ-ꓣꓴ-ꓢ-ꓡꓱ ꓗꓪ ꓟ ꓮꓸ ꓟꓲꓽ ꓐꓴ ꓓꓵꓽ ꓙ ꓟꓶ ꓡꓰ ꓢꓲ ꓠꓯ ꓡꓰ ꓐꓯˍ꓿ ꓳ ꓥꓪ ꓠꓴꓽ ꓥ ꓟꓲ ꓖꓽ ꓧꓪ ꓬꓰ ꓳ ꓙꓳ ꓠꓴ ꓙꓰ ꓖꓳ ꓡꓱ ꓠꓬꓲ ꓬꓲꓼ ꓤ ꓠꓬꓲ ꓤ ꓐꓴ ꓠꓬꓲ ꓟꓲ ꓬꓲ ꓟꓶ ꓗꓪ ꓣꓳ ꓧꓪꓸ ꓛꓲ ꓓꓴ ꓠꓽ ꓠꓲ ꓮꓸ ꓫꓵ ꓥ ꓐꓯ ꓠꓬ ꓢꓲ ꓒꓽ ꓔꓯ ꓢꓷꓸˍ ꓟ ꓗꓪ ꓪꓴꓽ ꓡ ꓝꓲ꓾ grow in the grace and the knowledge of the Lord Jesus Christ. ꓢꓲ ꓒꓽ ꓔꓯ ꓢꓷꓸˍ ꓟ ꓢꓷꓸ ꓠꓲꓹ ꓗꓪ ꓪꓴꓽ ꓡ ꓝꓲ꓿ ꓣꓱꓽ ꓛꓰ ꓐꓰ ꓮ ꓠꓬꓲ ꓫꓵꓽ ꓤ ꓥꓪ ꓕꓱ ꓟ ꓐꓰ ꓗꓪ ꓙꓳ ꓢꓲ ꓟꓸ ꓟꓲ ꓕꓲ ꓪꓽ ꓐꓱ ꓥ꓿ ꓖꓳ ꓡꓱ ꓠꓬꓲ ꓬꓲꓼ ꓤ ꓠꓬꓲ ꓤ ꓐꓳ ꓣꓳ ꓧꓪꓸ ꓛꓲ ꓓꓴ ꓠꓬ ꓫꓵꓽ ꓥ ꓐꓯ ꓠꓬ ꓣꓳ ꓢꓲ ꓒꓽ ꓔꓯ ꓢꓷꓸˍ ꓟ ꓗꓪ ꓪꓴꓽ ꓡ ꓢꓲ ꓠꓬꓲ ꓢꓷꓸ ꓙ ꓟꓳ ꓙ ꓢꓴ ꓒꓬꓱꓼ ꓡ ꓝꓲ ꓠꓹ ꓟ ꓐꓰ ꓪꓴ-ꓢ ꓠꓲꓹ ꓡꓶꓽ ꓙꓳˍ ꓟ ꓐꓰ ꓕꓲ ꓡꓰ ꓠꓬꓲꓸ ꓠꓬꓲ ꓣꓳ ꓙꓽ ꓖꓶ ꓔꓬ ꓢꓴ ꓬꓰ ꓔꓬ ꓕꓯ ꓠꓬ ꓟꓯꓸ ꓡꓯꓸ ꓟ ꓡꓯꓼ ꓒꓯꓹ ꓝꓸ ꓢꓴ ꓒꓬꓱꓼ ꓡ ꓙꓱ-ꓣꓴ-ꓢ-ꓡꓱ ꓮ ꓟꓲ ꓐꓴ ꓠꓯꓸ ꓘꓴ ꓗꓪ ꓟꓽ ꓥ ꓥ꓿ ꓡꓯꓼ ꓒꓯꓹ ꓝꓸ ꓠꓹ ꓟ ꓐꓰ ꓙꓽ ꓖꓶ ꓔ ꓢꓴ ꓥ ꓟ ꓫꓱ ꓡꓰ ꓟꓬ ꓡꓰ ꓐꓰ ꓣꓳ ꓥ ꓟꓲ ꓠꓬꓲ ꓟꓲ ꓙꓽ ꓖꓶ ꓔꓬ ꓠꓹ ꓟ ꓐꓰ ꓮꓽ ꓙꓵ ꓢꓴ ꓔꓯ ꓬꓲꓼ ꓠꓬꓲ ꓖꓶ ꓠꓲꓹ ꓫꓵˍ ꓡꓳ꓿